ꓮꓽ ꓙꓵ ꓢꓴ ꓔꓯ ꓧꓪ ꓧꓪ꓿ ꓠꓬꓲ ꓟꓲ ꓣꓳ ꓪꓴ-ꓢ ꓐꓯ ꓘꓶ ꓗꓪ ꓐꓰ ꓢꓯꓼ ꓖꓶ ꓪꓽ ꓖꓶ ꓬꓲ ꓠꓬꓲ ꓖꓶ ꓡꓴꓸ ꓔꓴ ꓖꓶ ꓠꓹ ꓟ ꓬꓲ ꓙꓵꓹ ꓕꓱ ꓡꓱ ꓙꓵꓹ ꓢꓲ ꓡꓲ ꓟ ꓖꓶ ꓡ ꓠꓬꓲ ꓓꓽ ꓪꓴꓸ ꓣꓳ ꓐꓹ ꓐ ꓪꓴ-ꓢ ꓔꓯ ꓮꓽ ꓘꓶꓸ ꓫꓸ ꓟꓳ꓿ ꓙꓵꓹ ꓐꓱ ꓖꓶ ꓡ ꓢꓴ ꓣꓳ ꓪꓴ-ꓢ ꓟꓲꓽ ꓬꓰ ꓢꓴ ꓟꓸ ꓒ ꓔꓯ ꓟꓲ ꓮꓽ ꓘꓶꓸ ꓫꓸ ꓟꓳ ꓐꓯ ꓠꓲꓹ ꓫꓵˍ ꓡꓳ ꓥ꓿ ꓠꓬꓲ ꓟꓲ ꓣꓳ ꓐ ꓡ ꓟꓬ ꓛꓲ ꓪꓽ ꓘꓴ ꓦꓲ ꓗꓪ ꓠꓬ ꓞꓳ ꓤ ꓮꓽ ꓟꓬꓹ ꓟꓽ ꓜꓲꓼ ꓡ꓾ ꓡ ꓞꓳ ꓮꓽ ꓟꓬꓹ ꓟꓽ ꓜꓲꓼ ꓡ ꓐꓯˍ ꓟꓲ ꓪꓴꓸ ꓡꓯ ꓗꓪ ꓚꓳ ꓠ ꓠꓹ ꓔꓬ ꓥ꓿ ꓶꓼ ꓤ ꓗꓪ ꓚꓳ ꓠ ꓠꓹ ꓔꓬ ꓢꓴ꓾ ꓕꓲ ꓗꓪ ꓑ ꓕꓲ ꓗꓪ ꓚꓳ ꓠ ꓠꓹ ꓔꓬ ꓢꓴ꓾ ꓕꓲ ꓟꓴ ꓡꓰ ꓕꓲ ꓟꓴ ꓗꓪ ꓪꓴ-ꓢ ꓐꓯ ꓘꓶ ꓕꓱ ꓟ ꓔꓯ ꓠ ꓠꓹ ꓔꓬ ꓢꓴ ꓮꓽ ꓙꓵ ꓐꓱ ꓶ ꓠꓽ ꓪꓴ-ꓢ ꓡꓰ ꓦ ꓗꓪ ꓧꓪꓸ ꓛꓲ ꓓꓴ꓾ ꓦ ꓗꓪ ꓪꓴꓽ ꓡ ꓟꓳ ꓡ ꓝꓲ ꓓꓴ ꓒꓬꓱꓼ ꓡ ꓝꓲ ꓐꓯ ꓠꓲ ꓮꓽ ꓙꓵ ꓢꓴ ꓔꓯ ꓪꓴ-ꓢ ꓶ ꓥꓳ ꓙꓱ ꓖꓶ ꓝꓲ ꓐꓯ ꓠꓲꓹ ꓫꓵˍ ꓡꓳ ꓥ꓿ ꓕꓱ ꓕꓲ ꓑꓹ ꓗꓪ ꓐꓰ ꓣꓳ ꓪꓴ-ꓢ ꓐꓯ ꓘꓶ ꓗꓪ ꓐꓰ ꓙꓻ ꓡꓯꓽ ꓘꓳ ꓠꓲꓹ ꓫꓵˍ ꓟ ꓢꓯꓼ ꓖꓶ ꓠꓲꓹ ꓫꓵˍ ꓟ ꓟꓸ ꓟꓲ ꓠꓽ ꓠꓲ ꓟꓴꓽ ꓖꓪ ꓕꓳ ꓶ 5 10 ꓕꓱ 14 ꓝꓲ꓾ ꓟꓴꓽ ꓖꓪ ꓕꓳ ꓶ 5 10 ꓕꓱ 14 ꓝꓲ ꓗꓪ ꓵ ꓓꓴ ꓬꓲ ꓡꓯ꓿ ꓕꓲ ꓗꓪ ꓚꓳ ꓵ ꓩꓴ ꓡ ꓥꓳ꓿ ꓠꓴ ꓪꓽ ꓠꓬ ꓫꓸ ꓟꓳˍ ꓟ ꓡꓰ ꓔꓲ ꓓꓴ ꓬꓰ ꓢꓲ ꓪꓴ-ꓢ ꓔꓯ ꓔꓲ ꓖꓶ꓿ ꓟꓳꓻ ꓡꓳꓹ ꓬꓰ ꓢꓴ ꓔꓯ ꓪꓴꓽ ꓔ ꓟ ꓬꓰ ꓐꓲ ꓡꓰ ꓝꓲ꓿ ꓠꓬꓲ ꓟꓲ ꓪꓴ-ꓢ ꓐꓯ ꓘꓶ ꓕꓱ ꓕꓲ ꓝꓲꓸ ꓗꓪ ꓐꓰ ꓐꓯ ꓖꓶ ꓡ ꓔꓯ ꓟꓸ ꓟꓲ ꓬꓲ ꓪꓴꓸ ꓓꓴ ꓣꓴ ꓠꓲꓹ ꓫꓵˍ ꓟ ꓠꓬ ꓪꓴ-ꓢ ꓠꓲꓹ ꓒꓴˍ ꓟ ꓔꓲ ꓓꓴ꓾ ꓪꓴ-ꓢ ꓠꓲꓹ ꓒꓴˍ ꓟ ꓔꓲ ꓓꓴ ꓐꓯ ꓢꓲ ꓠꓬꓲ ꓟꓸ ꓟꓲ ꓬꓲ ꓪꓴꓸ ꓓꓴ ꓕꓱ ꓡꓱ ꓐꓯ ꓠꓲꓹ ꓫꓵˍ ꓥ꓿ ꓮꓸ ꓫꓵ ꓗꓪˍ ꓟꓲ ꓣꓳ ꓔꓯ ꓕꓱ ꓗꓪ ꓡꓰ ꓐꓯ ꓕꓽ꓾ ꓠꓴ ꓪꓽ ꓠꓬ ꓫꓸ ꓟꓳˍ ꓟ ꓡꓰ ꓔꓲ ꓓꓴ ꓬꓰ ꓢꓲ ꓪꓴ-ꓢ ꓔꓯ ꓔꓲ ꓖꓶ꓿ ꓫꓸ ꓟꓳˍ ꓟ ꓐꓯ ꓠꓬ ꓣꓳ ꓡ ꓞꓳ ꓞꓳ ꓤ ꓕꓲ ꓣꓳ ꓕꓲ ꓣꓳ ꓠꓽ ꓠꓲ ꓫꓸ ꓟꓳ ꓐꓯˍ ꓟ ꓠꓽ ꓠꓲ ꓮꓽ ꓟꓬꓹ ꓕꓲ ꓫꓵꓽ ꓪ ꓡꓰ ꓕꓽ ꓢꓲ ꓥ꓿ ꓥ ꓠꓬ ꓣꓳ ꓥꓳ ꓡꓳꓸ ꓔ ꓟ ꓪ ꓡꓰ ꓕꓯ ꓢꓲ ꓮꓳ ꓐꓹ ꓐ ꓪꓴ-ꓢ ꓫꓸ ꓟꓳ ꓟ ꓥ ꓕꓲ ꓡꓰ ꓔꓲ ꓥꓳ ꓡꓳꓸ ꓔ ꓥꓳ ꓓꓯ ꓖꓯ ꓥ ꓥꓳ ꓡꓳꓸ ꓔ ꓟ ꓡꓲ ꓐꓲ ꓔꓲ ꓥꓪ ꓪ ꓡꓰ ꓟ ꓐꓹ ꓐ ꓫꓸ ꓟꓳ ꓫꓸ ꓟꓳ ꓐꓯ ꓪꓴ-ꓢ ꓔꓯ ꓮ ꓠꓬꓲ ꓘꓶꓽ ꓐꓯ ꓡꓰ ꓐꓯ ꓟ ꓡꓳ꓿ ꓫꓸ ꓟꓳ ꓫꓸ ꓟꓳ ꓕꓱ ꓡꓱ ꓐꓯ ꓟ ꓙꓳˍ ꓥꓳ ꓡꓰ ꓠꓴ ꓥꓪ ꓪꓴꓸ ꓡꓰ ꓙꓳˍ ꓬꓲ ꓫꓱꓹ ꓕꓲ ꓡꓰ ꓙꓳˍ ꓟꓲ ꓠꓯ ꓡ ꓞꓳ ꓥ ꓟ ꓑꓶꓸ ꓓꓴ ꓪꓴꓸ ꓕꓯ ꓢꓲ ꓡꓰ ꓪꓴ-ꓢ ꓫꓸ ꓟꓳ ꓟ ꓐꓹ ꓐ ꓪꓴ-ꓢ ꓫꓸ ꓟꓳ ꓟ ꓠꓯ ꓟ ꓥꓳ ꓡꓳꓸ ꓔ ꓟ ꓗꓪ ꓖꓶ ꓕꓲ ꓡꓰ ꓪ ꓡꓰ ꓟ ꓐꓹ ꓐ ꓫꓸ ꓟꓳ ꓟ ꓐꓯ ꓠꓲ ꓣꓳ ꓕꓱ ꓡꓱ ꓮꓽ ꓘꓶꓸ ꓐꓯˍ ꓟ ꓬꓲ ꓫꓱꓹ ꓙꓳˍ ꓪꓴꓸ ꓡꓰ ꓖꓶ ꓠꓲ ꓟꓽ ꓥ ꓐꓷ꓿ ꓪ ꓥ ꓟꓲ ꓟꓽ ꓪ ꓥ ꓟꓲ ꓣꓳ ꓢꓯꓸ ꓔꓬ ꓡꓴ ꓔꓬ ꓢꓯꓼ ꓦ ꓔꓬ ꓟ ꓮꓽ ꓙꓵ ꓗꓪ ꓔꓱꓹ ꓠꓬꓲ ꓟ ꓕꓲ ꓠꓬꓲ ꓡꓰ ꓕꓲ ꓠꓬꓲ ꓤ ꓢꓯꓼ ꓦ ꓔꓬ ꓟ ꓡꓰ ꓮ ꓠꓯ ꓪꓴ-ꓢ ꓠꓴ ꓡꓰ ꓢꓯꓼ ꓦ ꓡꓴ ꓔꓬ ꓢꓲ ꓕꓱ ꓕꓲ ꓑ ꓗꓪ ꓛꓲ ꓥꓪ ꓢꓯꓸ ꓔꓬ ꓟꓳ ꓟ꓿ ꓮ ꓠꓯ ꓗꓹ ꓛꓲ ꓠꓲ ꓪꓴ-ꓢ ꓫꓸ ꓟꓳ ꓟ ꓡꓰ ꓐꓯ ꓠꓬ ꓢꓯꓼ ꓦ ꓡꓴ ꓔꓬ ꓟ ꓔꓯ ꓥ ꓢꓯꓼ ꓦ ꓧꓳꓽ ꓖꓶ ꓡ ꓢꓲ ꓥ ꓕꓲ ꓑ ꓗꓪ ꓛꓲ ꓠꓴ ꓡꓰ ꓢꓯꓼ ꓦ ꓧꓳꓽ ꓖꓶ ꓟ ꓗꓪ ꓐꓰ ꓐꓹ ꓐ ꓫꓸ ꓟꓳ ꓟ ꓐꓯ ꓟ ꓣꓳ ꓘꓶꓸ ꓟ ꓐꓯ ꓪ ꓡꓰ꓿ ꓣꓳ ꓠꓬ ꓣꓱꓽ ꓓꓴ ꓟꓳꓻ ꓓꓴ ꓣꓳ ꓟꓲꓸ ꓙꓬ ꓗꓪ ꓕꓲ ꓘꓴꓸ ꓙꓳˍ ꓕꓯ ꓢꓲ ꓡꓰ ꓫꓸ ꓟꓳ ꓐꓯ ꓟ ꓮꓽ ꓟꓬꓹ ꓐꓯ ꓗꓪ ꓫꓸ ꓮꓽ ꓟꓬꓹ ꓐꓯ ꓪ ꓡꓰ꓿ ꓖꓳ ꓡꓯꓼ ꓓꓰ ꓟ ꓡꓳ ꓐꓷˍ꓿ ꓣꓳ ꓠꓽ ꓪꓴ-ꓢ ꓔꓯ ꓫꓸ ꓟꓳ ꓐꓯˍ ꓟ ꓠꓽ ꓳ ꓐꓹ ꓐ ꓪꓴ-ꓢ ꓳ꓾ ꓫꓸ ꓟꓳ ꓟ ꓠꓴ ꓡꓰ ꓥꓪ ꓔꓯ ꓢꓯꓸ ꓔꓬ ꓝꓲ ꓢꓯꓼ ꓦ ꓡꓴ ꓔꓬ ꓝꓲ ꓟꓲ ꓦꓲ ꓢꓯꓼ ꓕꓱ ꓡꓱ ꓢꓯꓼ ꓦ ꓡꓴ ꓔꓬ ꓥ ꓔꓯ ꓖꓲ ꓖꓲ ꓡ ꓡ ꓬꓰ ꓔꓬ ꓝꓲ ꓡꓴ ꓔꓬ ꓝꓲ ꓟ ꓢꓯꓼ ꓦ ꓧꓳꓽ ꓖꓶ ꓡ ꓟ ꓟꓲ ꓦꓲ ꓢꓯꓼ ꓟꓲ ꓠꓴ ꓡꓰ ꓖꓶ ꓡ ꓠꓬꓲ ꓐꓹ ꓐ ꓪꓴ-ꓢ ꓳ꓾ ꓫꓸ ꓟꓳ ꓟ ꓕꓱ ꓡꓱ ꓐꓯ ꓙꓲ ꓙꓳ ꓫꓬ ꓐ ꓡꓯꓼ ꓒꓯꓹ ꓫꓱ ꓟꓶ ꓡꓰ ꓟ ꓡꓰ ꓟ ꓞꓲ ꓣꓳ ꓡꓯ ꓖꓳ ꓗꓪ ꓒꓳꓽ ꓪ ꓡ ꓟ ꓡꓰ ꓟ ꓞꓲ ꓪꓴ-ꓢ ꓡꓰ ꓣꓳ ꓟ ꓟꓳ ꓟ ꓮꓽ ꓙꓵ ꓢꓯꓼ ꓦ ꓧꓳꓽ ꓖꓶ ꓡ ꓟ ꓮꓽ ꓙꓵ ꓔꓯ ꓟꓲ ꓠꓲꓹ ꓟꓲ ꓗꓪ ꓛꓲ ꓢꓯꓼ ꓦ ꓡꓴ ꓔꓬ ꓝꓲ ꓠꓯꓼ ꓠꓯꓼ ꓫꓵ ꓫꓵ ꓖꓶ ꓠꓯꓼ ꓦꓬꓼ ꓠꓬꓲ ꓫꓵ ꓔꓯ ꓕꓲ ꓣꓳ ꓕꓲ ꓠꓬꓲ ꓔꓯ ꓘꓴ ꓣꓴ ꓟꓳ ꓟ ꓐꓹ ꓐ ꓪꓴ-ꓢ ꓳ꓾ ꓢꓯꓼ ꓦ ꓬꓲ ꓫꓵ ꓢꓯꓼ ꓦ ꓪ ꓠꓽ ꓟ ꓦꓬꓼ ꓠꓬꓲ ꓫꓵ ꓕꓲ ꓠꓬꓲ ꓔꓯ ꓟꓲ ꓦꓲ ꓟꓲ ꓬꓲ ꓫꓵ ꓔꓯ ꓦꓬꓼ ꓠꓬꓲ ꓫꓵ ꓔꓯ ꓕꓱ ꓡꓱ ꓘꓴ ꓣꓴ ꓟꓶ ꓠꓬꓲ ꓐꓹ ꓐ ꓪꓴ-ꓢ ꓳ꓾ ꓫꓸ ꓟꓳ ꓟ ꓐꓰ ꓘꓹ ꓘꓶꓽ ꓟ ꓡꓯꓼ ꓒꓴ ꓗꓷ ꓔ ꓪꓴꓸ ꓡꓰ ꓐꓯ ꓥꓳ꓿ ꓥꓪ ꓚꓲ ꓛꓬ ꓖꓶ ꓡꓰ ꓐꓯ ꓥꓳ꓿ ꓠꓴ ꓪꓽ ꓖꓶ ꓡꓰ ꓐꓯ ꓐꓷ ꓥꓳ꓿ ꓦꓬꓼ ꓠꓬꓲ ꓫꓵ ꓕꓲ ꓠꓬꓲ ꓔꓯ ꓘꓴ ꓣꓴ ꓟꓶ ꓟ ꓐꓹ ꓐ ꓪꓴ ꓫꓸ ꓟꓳ ꓐꓯ ꓥꓳ꓿ ꓖꓳ ꓟ ꓖꓶ ꓮꓽ ꓘꓶꓸ ꓐꓯ ꓙꓲ ꓙꓳ꓿ ꓪꓴ-ꓢ ꓔꓯ ꓫꓸ ꓟꓳ ꓐꓯ ꓟ ꓔꓲ ꓓꓴ ꓣꓳ ꓟꓷꓽ ꓠꓷꓹ ꓗꓪ ꓐꓰ ꓪꓴ-ꓢ ꓫꓸ ꓟꓳ ꓐꓯ ꓟ ꓔꓲ ꓓꓴ ꓕꓱ ꓟ ꓣꓳ ꓮꓽ ꓘꓶꓸ ꓐꓯ ꓙꓲ ꓙꓳ ꓫꓬ ꓐꓷ꓿ ꓪꓴ-ꓢ ꓠꓲꓹ ꓒꓴ ꓟ ꓔꓲ ꓓꓴ ꓠꓽ ꓟꓷꓽ ꓠꓷꓹ ꓗꓪ ꓐꓰ ꓣꓱꓽ ꓓꓳ ꓡ ꓟ ꓪꓴ-ꓢ ꓠꓲꓹ ꓒꓴ ꓟ ꓪꓴ-ꓢ ꓫꓸ ꓟꓳ ꓟ ꓪꓴ-ꓢ ꓠꓴ ꓠꓬꓲ ꓙ ꓠꓬꓲ ꓫꓸ ꓟꓳ ꓟ ꓠꓴ ꓔ ꓙ ꓠꓬꓲ ꓫꓸ ꓟꓳ ꓟ ꓠꓴ ꓡꓰ ꓖꓶ ꓡ ꓠꓬꓲ ꓜꓽ ꓫꓱꓹ ꓜꓽ ꓠꓴ ꓕꓲ ꓟꓬ ꓪ ꓡꓰꓳ꓾ ꓠꓴ ꓡꓰ ꓖꓶ ꓡ ꓠꓬꓲ ꓡꓲ ꓑꓸ ꓡꓲ ꓟꓬ ꓕꓲ ꓟꓬ ꓪ ꓡꓰꓳ꓾ ꓶꓼ ꓓꓴ ꓖꓪꓽ ꓓꓴ ꓪ ꓡꓰꓳ꓾ ꓔꓬ ꓖꓴ ꓦꓲ ꓪ ꓡꓰꓳ꓾ ꓟꓳꓻ ꓓꓳ ꓪ ꓡꓰꓳ꓾ ꓢꓯꓼ ꓗꓯ ꓪ ꓡꓰꓳ꓿ ꓕꓲ ꓟ ꓓꓰꓽ ꓫꓸ ꓟꓳ ꓐꓯ ꓓꓴ ꓟ ꓥ ꓐꓷ꓿ ꓮꓽ ꓙꓵ ꓟꓳꓻ ꓟꓽ ꓓ ꓟ ꓮꓽ ꓙꓵ ꓔꓯ ꓟꓲ ꓪꓴ-ꓢ ꓡꓰ ꓟꓲ ꓕꓯ ꓢꓲ ꓗꓪ ꓣꓳ ꓐꓱ ꓶ ꓟꓳꓻ ꓟꓽ ꓓ ꓟ ꓮꓽ ꓙꓵ ꓔꓯ ꓟꓲ ꓪꓴ-ꓢ ꓡꓰ ꓖꓶ ꓡ ꓟ ꓔꓯ ꓠꓽ ꓮ ꓠꓯ ꓐꓹ ꓐ ꓪꓴ-ꓢ ꓫꓸ ꓟꓳ ꓟ ꓮꓸ ꓓꓲꓽ ꓣꓳ ꓚ ꓟ ꓠꓽ ꓟꓶ ꓞꓹ ꓞꓹ ꓖꓶ ꓡ꓾ ꓟꓶ ꓦ ꓜꓯꓼ ꓖꓶ ꓡ꓾ ꓟꓲ ꓦꓲ ꓢꓯꓼ ꓛꓲ ꓛꓲ ꓤ ꓟꓲ ꓦꓲ ꓙꓱ ꓖꓶ ꓡ꓿ ꓗꓹ ꓛꓲ ꓟ ꓠꓽ ꓕꓱ ꓟ ꓥꓳ ꓠꓴ ꓡꓰ ꓖꓶ ꓡ ꓟ ꓑꓶꓸ ꓓꓴ ꓕꓱ ꓡꓱ ꓗꓹ ꓛꓲ ꓟ ꓦꓬꓼ ꓠꓬꓲ ꓔꓯ ꓕꓱ ꓡꓱ ꓘꓴ ꓣꓴ ꓥꓪ ꓪ ꓠꓬꓲ ꓐꓹ ꓐ ꓪꓴ-ꓢ ꓫꓸ ꓟꓳ ꓟ ꓐꓯ ꓟ ꓟꓷꓽ ꓠꓷꓹ ꓗꓪ ꓐꓰ ꓪꓴ-ꓢ ꓔꓯ ꓔꓲ ꓖꓶ ꓟ ꓫꓸ ꓟꓳ ꓐꓯ ꓟ ꓔꓲ ꓓꓴ ꓔꓲ ꓓꓴ ꓕꓱ ꓟ ꓟ ꓠꓽ ꓠꓽ ꓐꓯ ꓪꓽ ꓬꓲ ꓝꓲ ꓓꓴ ꓬꓲ ꓡꓯ꓿ ꓣꓳ ꓠꓽ ꓪꓴ-ꓢ ꓔꓯ ꓫꓸ ꓟꓳ ꓐꓯ ꓟ ꓔꓲ ꓓꓴ ꓗꓪ ꓐꓰ ꓟ ꓠꓽ ꓠꓽ ꓟꓷꓽ ꓠꓷꓹ ꓗꓪ ꓐꓰ ꓓꓳ ꓡ ꓝꓲ ꓓꓴ ꓬꓲ ꓡꓯ꓿ ꓝꓮꓲ ꓕꓲ ꓘꓶꓽ ꓠꓬ ꓟꓳꓻ ꓡꓳꓹ ꓬꓰ ꓟ ꓪꓴ-ꓢ ꓔꓯ ꓪꓴꓼ ꓔ ꓟ ꓙꓵꓽ ꓬꓲꓻ ꓐꓲ ꓡꓰ ꓝꓲ꓿ ꓟꓳꓻ ꓡꓳꓹ ꓬꓰ ꓢꓴ ꓔꓯ ꓪꓴꓼ ꓔ ꓟ ꓠꓬ ꓬꓲꓻ ꓐꓲ ꓡꓰ ꓝꓲ꓿ ꓥ ꓕꓲ ꓟꓬ ꓪ ꓕꓽ ꓢꓲ ꓥ ꓪꓴ-ꓢ ꓔꓯ ꓕꓲ ꓠꓬꓲ ꓔꓲ ꓖꓯ ꓥ ꓕꓲ ꓟꓬ ꓪ ꓮ ꓠ ꓥ ꓕꓲ ꓦ ꓟ ꓔꓯ ꓮꓽ ꓟꓲ ꓟ ꓟꓶ ꓟꓶ ꓢꓯꓼ ꓕꓴ ꓦ꓾ ꓶꓻ ꓡꓯꓼ ꓟ ꓟꓶ ꓟꓶ ꓬꓲ ꓦ꓾ ꓥ ꓕꓲ ꓟꓽ ꓬꓲ ꓪꓯ ꓕꓽ ꓠꓽ ꓪꓴ-ꓢ ꓔꓯ ꓥ ꓕꓲ ꓟꓬ ꓪꓯ ꓕꓽ ꓬꓲ ꓐꓴ ꓟ ꓕꓲ ꓠꓬꓲ ꓪꓯ ꓕꓽ ꓥ ꓪꓴ-ꓢ ꓔꓯ ꓕꓲ ꓠꓬꓲ ꓔꓲ ꓖꓶ ꓓꓴ ꓥ꓿ ꓕꓱ ꓡꓱ ꓐꓯ ꓞꓳ ꓤ ꓬꓲ ꓫꓱ ꓣꓳ ꓡ ꓞꓳ ꓫꓱ ꓦ ꓑꓮꓲ ꓟꓶ ꓠꓽ ꓶꓻ ꓡꓯꓼ ꓟ ꓬꓰ ꓟꓽ ꓙꓲ꓾ ꓮ ꓗꓴꓷꓼ ꓙꓰ ꓟꓽ ꓙꓲ ꓕꓱ ꓕꓲ ꓕꓲ ꓝꓲꓸ ꓟ ꓡꓰ ꓠꓻ ꓫꓵꓽ ꓑꓶꓸ ꓓꓴ ꓦ ꓘꓹ ꓘꓶꓽ ꓡꓰ ꓮꓽ ꓙꓵ ꓝꓲꓸ ꓗꓷ ꓶꓻ ꓘꓹ ꓘꓶꓽ ꓓꓴꓽ ꓡꓰ ꓓꓳ ꓟꓽ ꓠ꓾ ꓦꓲ ꓘꓴꓽ ꓡꓰ ꓓꓳ ꓟꓽ ꓠ꓾ ꓖꓳ ꓐꓳ ꓕꓲ ꓟꓴꓽ ꓡꓰ ꓙꓰ ꓟꓽ ꓠ꓾ ꓗꓳ ꓐꓳ ꓕꓲ ꓖ ꓡꓰ ꓙꓰ ꓟꓽ ꓠ ꓗꓹ ꓕꓽ ꓠꓽ ꓶꓻ ꓡꓯꓼ ꓬꓰ ꓚꓱꓹ ꓠꓽ ꓞꓲꓽ ꓡꓰꓳ꓿ ꓖꓳ ꓕꓯ ꓠꓴ ꓪꓴꓽ ꓔ ꓟ ꓠꓬ ꓠꓴ ꓪꓴꓽ ꓔ ꓟ ꓡꓰ ꓥ ꓕꓲ ꓟꓬ ꓪ ꓕꓽ ꓥ ꓪꓴ-ꓢ ꓔꓯ ꓕꓲ ꓟꓬ ꓔꓲ ꓖꓶ ꓐꓯˍ ꓟ ꓡꓰ ꓮ ꓡꓳ ꓬꓰꓳ꓿ ꓬꓳ ꓐꓯ ꓔ ꓟ ꓡꓰ ꓐꓰ ꓟꓽ ꓪ ꓐꓯˍ ꓟꓲ꓾ ꓪꓴꓽ ꓔ ꓟ ꓡꓰ ꓐꓰ ꓟꓽ ꓪ ꓐꓯˍ ꓟꓲ꓾ ꓔꓲ ꓔ ꓟ ꓡꓰ ꓐꓰ ꓣꓳ ꓓꓴꓽ ꓙꓽ ꓔ ꓟ ꓡꓰ ꓐꓰ ꓟꓽ ꓬꓰ ꓪ ꓐꓯˍ ꓟꓲ꓾ ꓣꓳ ꓪꓴꓽ ꓔ ꓟ ꓠꓽ ꓬꓰ ꓐꓲ ꓡꓰ ꓝꓲ ꓐꓯˍ ꓟ ꓕꓱ ꓕꓲ ꓧꓪꓸ ꓟꓽ ꓪ ꓖꓶ ꓝꓮꓲ ꓕꓲ ꓧꓪꓸ ꓪ ꓡ ꓥꓳ ꓡꓯ꓿ ꓮ ꓠꓽ ꓥ ꓟꓲ ꓫꓵ ꓟꓲ ꓡꓳ ꓡꓰ ꓐꓯ ꓔꓳ ꓫꓬ ꓠꓯ ꓕꓲ ꓟ ꓙꓶꓽ ꓔ ꓢꓯꓼ ꓙꓶꓽ ꓔ ꓢꓲ ꓝꓮꓲ ꓕꓲ ꓧꓪꓸ ꓪ ꓡ ꓕꓽ ꓝꓱꓽ ꓠ ꓔ ꓠꓯ ꓥ ꓚꓲ ꓛꓬ ꓠꓽ ꓪꓴꓸ ꓡꓰ ꓬꓰ ꓥꓳ꓿ ꓠꓴ ꓪꓽ ꓖꓶ ꓪꓴꓸ ꓡꓰ ꓬꓰ ꓟꓽ ꓬꓰ ꓟꓽ ꓢꓷ꓿ ꓥ ꓟꓳꓻ ꓓꓳ ꓢꓯꓼ ꓗꓷ ꓕꓲ ꓗꓸ ꓪꓴꓻ ꓕꓽ ꓥ ꓟꓳꓻ ꓓꓳ ꓟ ꓢꓯꓼ ꓗꓷ ꓟ ꓮꓽ ꓙꓵ ꓪꓴꓻ ꓕꓽ ꓢꓲ ꓠꓲ ꓮꓽ ꓙꓵ ꓖꓴ ꓪꓴꓻ ꓕꓽ ꓢꓲ ꓠꓲ ꓕꓲ ꓫꓵꓽ ꓢꓯꓼ ꓗꓷ ꓒꓴꓽ ꓟ ꓙꓵ ꓑꓶꓸ ꓓꓴ ꓪ ꓠꓯ ꓪ ꓕꓽ ꓥ ꓞꓲ ꓩꓴ ꓟ ꓮ ꓠꓽ ꓞꓲ ꓩꓴ ꓟ ꓟꓽ ꓓꓶꓸ ꓢꓲ ꓡꓰ ꓖꓯ ꓞꓲ ꓩꓴ ꓟ ꓟꓽ ꓓꓶꓸ ꓪ ꓕꓽ ꓠꓬ ꓕꓲ ꓟ ꓟꓽ ꓜꓳꓽ ꓡꓯ꓿ ꓪꓴ-ꓢ ꓔꓯ ꓠꓽ ꓪꓴꓽ ꓔ ꓥꓳ꓿ ꓖꓳ ꓡꓱ ꓥ ꓟꓲ ꓞꓲ ꓩꓴ ꓟ ꓕꓲ ꓦ ꓡꓰ ꓕꓲ ꓦ ꓥ ꓟꓳꓻ ꓡꓳꓹ ꓬꓰ ꓢꓴ ꓔꓯ ꓥ ꓪꓴꓽ ꓔ ꓟ ꓥ ꓬꓰ ꓐꓲ ꓡꓰ ꓝꓴ ꓫꓵꓽ ꓮꓽ ꓔꓳ ꓟ ꓬꓰ꓿ ꓖꓳ ꓟ ꓑꓶꓸ ꓓꓴ ꓟꓳꓻ ꓡꓳꓹ ꓬꓰ ꓢꓴ ꓔꓯ ꓪꓴꓽ ꓔ ꓟ ꓠꓬ ꓮꓽ ꓙꓵ ꓬꓰ ꓓꓳ ꓝꓲ ꓬꓰ ꓐꓲ ꓡꓰ ꓝꓲ ꓕꓱ ꓡꓱ ꓐꓯˍ꓿ ꓣꓳ ꓟꓷꓽ ꓠꓷꓹ ꓡꓰ ꓐꓯ ꓔ ꓟ ꓬꓰ ꓓꓳ ꓡꓰ ꓝꓲ ꓐꓱ ꓫꓵꓽ꓿ ꓣꓳ ꓟꓷꓽ ꓠꓷꓹ ꓡꓰ ꓪꓴꓽ ꓔ ꓟ ꓬꓰ ꓐꓲ ꓡꓰ ꓝꓲ ꓕꓱ ꓡꓱ ꓐꓯˍ꓿ 23 ꓝꓲꓸ ꓗꓪ ꓟꓴꓽ ꓗꓪ ꓕꓳ 50 ꓕꓱ 23 ꓝꓲꓸ ꓗꓪ ꓫꓸ ꓟꓳ ꓘꓶꓽ ꓡꓰ ꓔꓲ ꓓꓴ ꓬꓰ ꓢꓲ ꓔꓲ ꓖꓶ ꓢꓴ ꓠꓬ ꓥꓪ ꓔꓯ ꓒꓵꓽ ꓢꓴ ꓥ ꓡꓳ꓿ ꓥꓪ ꓔꓯ ꓙꓳ ꓒꓵꓽ ꓢꓲ ꓒꓵꓽ ꓛꓳ ꓢꓴ ꓔꓯ ꓠꓬ ꓥꓪ ꓡꓰ ꓚꓷꓹ ꓙ ꓥꓳ꓿ ꓬꓲ ꓐꓯˍ ꓟ ꓡꓰ ꓐꓰ ꓫꓸ ꓟꓳ ꓘꓶꓽ ꓪꓴ-ꓢ ꓔꓯ ꓫꓸ ꓟꓳ ꓟꓽ ꓐ ꓐꓽꓳ꓿ ꓫꓸ ꓟꓳ ꓫꓸ ꓟꓳ ꓐꓯ ꓢꓲ ꓐꓯˍ ꓟ ꓡꓰ ꓐꓰ ꓪꓴ-ꓢ ꓔꓯ ꓔꓲ ꓖꓶ ꓡꓲ ꓖꓶ ꓗꓴꓸ ꓢꓴ꓾ ꓥ ꓔꓯ ꓪꓴ-ꓢ ꓔꓯ ꓫꓸ ꓟꓳ ꓐꓯ ꓗꓴꓸ ꓢꓴ꓾ ꓪꓺ ꓡꓰ ꓕꓯ ꓪꓴ-ꓢ ꓔꓯ ꓔꓲ ꓖꓶ ꓗꓴꓸ ꓢꓴ꓾ ꓒꓵꓽˍ ꓟ ꓪꓴ-ꓢ ꓔꓯ ꓙꓳ ꓒꓵꓽˍ ꓟ ꓠꓲꓹ ꓟ ꓥ ꓠꓽ ꓪꓴ-ꓢ ꓙ ꓠꓴ ꓥꓳ ꓫꓬ ꓠꓲ ꓪꓴ-ꓢ ꓔꓯ ꓪꓴꓽ ꓔ ꓟ ꓟꓽ ꓬꓲ ꓐꓲ ꓡꓰ ꓝꓲ ꓟꓽ ꓓ꓾ ꓬꓲ ꓐꓲ ꓡꓰ ꓝꓲ ꓠ ꓗꓹ ꓡꓳ ꓐꓯ ꓢꓲ ꓠꓲ ꓠꓴ ꓟꓷꓽ ꓠꓷꓹ ꓡꓰ ꓐꓯ ꓗꓷ ꓟ ꓡꓰ ꓐꓰ ꓬꓲ ꓐꓲ ꓡꓰ ꓝꓲ ꓢꓴ ꓔꓯ ꓠꓽ ꓥꓪ ꓔꓯ ꓙꓳ ꓒꓵꓽ ꓢꓲ ꓠꓬꓲ ꓥꓪ ꓠꓲꓹ ꓡꓶꓽ ꓔꓯ ꓛꓳ ꓢꓴ ꓔꓯ ꓠꓽ ꓥꓪ ꓡꓰ ꓚꓷꓹ ꓙ ꓥꓳ ꓕꓱ ꓕꓲ ꓐꓯ ꓐꓷˍ꓿ ꓕꓱ ꓟ ꓠꓽ ꓪꓴ-ꓢ ꓠꓲ ꓒꓴˍ ꓟ ꓔꓲ ꓓꓴ ꓥꓳ ꓫꓵ꓿ ꓬꓲ ꓐꓲ ꓡꓰ ꓝꓲˍ ꓟ ꓣꓳ ꓡꓰ ꓐꓯ ꓓꓳ ꓡ ꓟ ꓙꓲ ꓬꓲ ꓐꓲ ꓡꓰ ꓝꓲˍ ꓟ ꓠꓽ ꓠꓲ ꓪꓴ-ꓢ ꓠꓲ ꓒꓴˍ ꓟ ꓔꓲ ꓓꓴ ꓥꓳ ꓥ ꓡꓳ꓿ ꓟꓽ ꓬꓲ ꓐꓲ ꓡꓰ ꓕꓯ ꓠꓯ ꓪꓴ-ꓢ ꓠꓲ ꓟꓽ ꓠꓲꓹ ꓒꓴ꓾ ꓪꓴ-ꓢ ꓠꓲꓹ ꓒꓴˍ ꓟ ꓔꓲ ꓓꓴ ꓟ ꓥ꓿ ꓖꓳ ꓟ ꓑꓶꓸ ꓓꓴ ꓣꓳ ꓠꓬ ꓪꓴ-ꓢ ꓔꓯ ꓙꓳ ꓒꓴ ꓢꓲ ꓣꓳ ꓪꓴꓽ ꓔ ꓟ ꓡꓰ ꓐꓰ ꓬꓰ ꓐꓲ ꓡꓰ ꓝꓲ꓿ ꓪꓴ-ꓢ ꓔꓯ ꓔꓲ ꓖꓶ ꓢꓴ ꓠꓬ ꓥꓪ ꓔꓯ ꓙꓳ ꓒꓴˍ ꓟ ꓥ ꓡꓳ꓿ ꓥꓪ ꓔꓯ ꓙꓳ ꓒꓴ ꓢꓲ ꓥꓪ ꓐꓯ ꓘꓶ ꓔꓯ ꓒꓵꓽ ꓛꓳ ꓢꓴ ꓠꓬ ꓥꓪ ꓡꓰ ꓬꓲ ꓔꓯ ꓚꓱꓹ ꓙ ꓥꓳ꓿ ꓕꓯ ꓪꓴ-ꓢ ꓠꓲꓹ ꓡꓶꓽ ꓔꓯ ꓛꓳ ꓢꓴ꓾ ꓪꓴ-ꓢ ꓐꓯ ꓘꓶ ꓔꓯ ꓛꓳ ꓢꓴ꓾ ꓬꓲ ꓟꓷꓽ ꓠꓷꓹ ꓗꓪ ꓐꓯ ꓓꓳ ꓡ ꓟ ꓡꓰ ꓐꓰ ꓬꓰ ꓐ ꓡ ꓢꓴ ꓔꓯ ꓠꓽ ꓪꓴ-ꓢ ꓠꓲ ꓚꓱꓹ ꓙ ꓥ꓿ ꓪꓴ-ꓢ ꓡꓰ ꓬꓰ ꓙ ꓡ ꓥꓳ꓿ ꓠꓴ ꓟꓷꓽ ꓠꓷꓹ ꓟ ꓐꓯ ꓓꓳ ꓢꓲ ꓠꓴ ꓟꓽ ꓬꓰ ꓓꓳ ꓡ꓾ ꓠꓴ ꓡꓯꓼ ꓒꓯꓹ ꓟ ꓟꓽ ꓬꓰ ꓓꓳ ꓡ꓾ ꓠꓴ ꓠꓲꓹ ꓟ ꓟꓽ ꓬꓰ ꓓꓳ ꓡ꓾ ꓠꓴ ꓟꓽ ꓐꓯ ꓓꓳ ꓡ ꓕꓯ ꓠꓽ ꓮꓸ ꓫꓵ ꓙꓲ ꓖꓴ ꓟꓽ ꓙꓳ꓿ ꓪꓴꓸ ꓟ ꓠꓬ ꓚꓵ ꓚꓵ ꓐꓯ ꓓꓳ ꓚꓵ ꓚꓵ ꓬꓲ ꓐꓲ ꓡꓰ ꓟ ꓟꓽ ꓥ꓿ ꓖꓳ ꓟ ꓑꓶꓸ ꓓꓴ ꓣꓳ ꓠꓬ ꓟꓷꓽ ꓠꓷꓹ ꓡꓰ ꓐꓯ ꓓꓳ ꓕꓽ ꓬꓲ ꓔꓯ ꓙꓳ ꓒꓴˍ ꓟ ꓠꓲꓹ ꓟ ꓗꓪ ꓐꓰ ꓬꓲ ꓔꓯ ꓔꓲ ꓖꓶ ꓢꓲ ꓠꓬꓲ ꓬꓲ ꓡꓰ ꓬꓲ ꓔꓯ ꓔꓲ ꓖꓶ ꓓꓴ ꓕꓱ ꓟ ꓠꓬ ꓥꓪ ꓠꓲꓹ ꓒꓴˍ ꓟ ꓡ ꓞꓳ ꓥ ꓟ ꓑꓶꓸ ꓓꓴ ꓥꓪ ꓡꓰ ꓬꓲ ꓔꓯ ꓚꓱꓹ ꓙ ꓥꓳ꓿ ꓫꓸ ꓟ ꓦꓬꓼ ꓠꓬꓲ ꓔꓳꓹ ꓜꓳ ꓡ ꓕꓯ ꓥꓪ ꓡꓰ ꓬꓲ ꓔꓯ ꓚꓱꓹ ꓙ ꓥꓳ꓿ ꓕꓱ ꓡꓱ ꓟꓴꓽ ꓖꓪ ꓕꓳ ꓥꓪ ꓞꓲ ꓕꓱ ꓠꓬꓲ ꓞꓲ ꓢ ꓝꓲ ꓗꓪ ꓕꓱ ꓡꓱ ꓐꓯ ꓐꓷˍ꓿ ꓣꓳ ꓠꓬ ꓟꓽ ꓠꓽ ꓠ ꓪꓴ-ꓢ ꓔꓯ ꓫꓸ ꓟꓳ ꓢꓲ ꓫꓸ ꓟꓳ ꓠꓸ ꓦꓴ ꓡꓰ ꓟꓷꓽ ꓠꓷꓹ ꓡꓰ ꓐꓯˍ ꓟ ꓡꓰ ꓟꓽ ꓞꓲ ꓡꓯꓼ ꓒꓯꓹ ꓡꓰ ꓫꓵꓽ ꓓꓳ ꓡ ꓝꓲ ꓬꓰ ꓓꓳ ꓡ ꓝꓲ ꓠꓲꓹ ꓟ ꓡꓰ ꓬꓰ ꓓꓳ ꓡ ꓝꓲ ꓕꓱ ꓡꓱ ꓐꓱ ꓫꓵꓽ ꓥ ꓐꓷ ꓥ꓿ ꓝꓮꓲ ꓕꓲ ꓝꓲ ꓣꓳ ꓟ ꓕꓳ ꓶ ꓞꓲ ꓠꓬꓲ ꓕꓱ ꓕꓲ ꓝꓲ ꓠꓴ ꓪꓽ ꓗꓳ ꓓꓵꓽ ꓠꓬ ꓪꓴ-ꓢ ꓐꓱ ꓶ ꓢꓯꓸ ཚ ꓟ ꓐꓰ ꓬꓲ ꓐꓱ ꓶ ꓚꓰꓸ ꓔ ꓟ ꓐꓰ ꓬꓲ ꓠꓲꓹ ꓒꓴˍ ꓟ ꓔꓲ ꓓꓴ ꓬꓰ ꓢꓲ ꓬꓲ ꓔꓯ ꓔꓲ ꓖꓶ꓿ ꓠꓴ ꓪꓽ ꓦ ꓗꓪ ꓖꓳ ꓡꓱ ꓬꓰ ꓢꓲ ꓪꓴ-ꓢ ꓔꓯ ꓪꓴꓸ ꓓꓴ ꓕꓱ ꓙꓲꓽ ꓙꓳˍ ꓡꓳ꓿ ꓕꓱ ꓡꓱ ꓐꓯ ꓐꓷˍ꓿ ꓪꓴ-ꓢ ꓔꓯ ꓠꓲꓹ ꓒꓴˍ ꓟ ꓔꓲ ꓓꓴ ꓠꓽ ꓮꓸ ꓫꓵ ꓥ ꓐꓷˍ ꓐꓯ ꓕꓽ ꓠꓽ ꓠꓲ ꓣꓳ ꓗꓳ ꓓꓵꓽ ꓠꓬ ꓪꓴ-ꓢ ꓐꓱ ꓶ ꓢꓯꓸ ཚ ꓟ ꓗꓳ ꓓꓵꓽ ꓥ ꓟ ꓔꓯ ꓣꓳ ꓧꓪꓸ ꓛꓲ ꓠꓽ ꓔ꓿ ꓧꓪꓽ ꓗꓳ ꓓꓵꓽ ꓗꓪ ꓢꓯꓸ ཚ ꓟ ꓡꓰ ꓟꓽ ꓐꓯ꓾ ꓦ ꓗꓪ ꓢꓯꓸ ཚ ꓟ ꓗꓳ ꓓꓵꓽ ꓥ ꓟ꓿ ꓪꓴ-ꓢ ꓐꓱ ꓶ ꓢꓯꓸ ꓔꓬ ꓟ ꓐꓯ ꓘꓶ ꓡ ꓞꓳ ꓥ ꓐꓯ ꓟ ꓣꓳ ꓠꓲꓹ ꓟ ꓠꓯꓸ ꓗꓪ ꓧꓪꓸ ꓛꓲ ꓠꓽ ꓗ꓿ ꓖꓳ ꓕꓯ ꓬꓲ ꓐꓱ ꓶ ꓚꓰꓸ ꓔ ꓟ ꓐꓰ ꓬꓲ ꓠꓲꓹ ꓒꓴˍ ꓟ ꓔꓲ ꓓꓴ ꓬꓰ ꓢꓲ ꓬꓲ ꓔꓯ ꓔꓲ ꓖꓶ꓿ ꓥꓪ ꓗꓳ ꓓꓵꓽ ꓠꓽ ꓪꓴ-ꓢ ꓠꓲꓹ ꓒꓴˍ ꓟ ꓔꓲ ꓓꓴ ꓬꓲ ꓡꓰ ꓥꓪ ꓐꓱ ꓶ ꓚꓰꓸ ꓔ ꓟ ꓡ ꓞꓳ ꓥ꓿ ꓥꓪ ꓔꓯ ꓠꓽ ꓬꓲ ꓠꓲꓹ ꓒꓴˍ ꓟ ꓡ ꓞꓳ ꓥ ꓐꓯˍ ꓟ ꓔꓯ ꓣꓳ ꓠꓲꓹ ꓟ ꓔꓯˍ ꓟꓲ ꓚꓰꓸ ꓔ ꓟꓽ ꓦ ꓡꓱ ꓢꓴˍ ꓡꓰ ꓐꓰ ꓟꓽ ꓥ꓿ ꓣꓳ ꓓꓴꓽ ꓙꓽˍ ꓟ ꓟꓲ ꓟꓽ ꓦ ꓡꓱ ꓢꓴ ꓓꓴꓽ ꓙꓽˍ ꓟ ꓡꓰ ꓐꓰ ꓟꓽ ꓥ꓿ ꓪꓴ-ꓢ ꓡꓰ ꓚꓰꓸ ꓔ ꓟ꓾ ꓪꓴ-ꓢ ꓡꓰ ꓒꓯꓽ ꓔ ꓟ꓾ ꓪꓴ-ꓢ ꓡꓰ ꓢꓲ ꓔ ꓟ ꓢꓲꓽ ꓫꓬ ꓟ ꓤ ꓠꓱ ꓥ ꓟ ꓡꓰ ꓐꓰ ꓣꓳ ꓔꓯ ꓪꓴ-ꓢ ꓡꓰ ꓢꓲ ꓔ ꓟ ꓡꓰ ꓐꓰ ꓓꓴꓽ ꓙꓽ ꓢꓲ ꓠꓬꓲ ꓞꓳ ꓫꓱꓽ ꓢꓲ ꓠꓬꓲ ꓠꓲꓹ ꓟ ꓙꓲꓽ ꓬꓰ ꓓꓳ ꓡ ꓢꓲ ꓠꓬꓲ ꓬꓲ ꓠꓲꓹ ꓒꓴˍ ꓟ ꓔꓲ ꓓꓴ ꓬꓰ ꓕꓱ ꓡꓱ ꓐꓯ ꓐꓷˍ ꓥ ꓡꓳ꓿ ꓣꓳ ꓠꓽ ꓪꓴ-ꓢ ꓡꓰ ꓚꓰꓸ ꓔ ꓟ ꓪꓴ-ꓢ ꓡꓰ ꓢꓲ ꓔ ꓟ ꓪꓴ-ꓢ ꓐꓱ ꓶ ꓢꓯꓸ ꓞꓹ ꓟ ꓡ ꓞꓳ ꓥ ꓐꓯ ꓢꓲ ꓠꓬꓲ ꓣꓳ ꓠꓬ ꓠꓲꓹ ꓟ ꓠꓯꓸꓼ ꓗꓪ ꓐꓰ ꓪꓴ-ꓢ ꓔꓯ ꓮ ꓕꓯ ꓥ ꓟꓲ ꓕꓱ ꓡꓱ ꓦ ꓗꓪ ꓖꓳ ꓡꓱ ꓬꓰ ꓢꓲ ꓠꓬꓲ ꓪꓴ-ꓢ ꓔꓯ ꓪꓴꓸ ꓓꓴ ꓕꓱ ꓙꓲꓽ ꓙꓳˍ ꓡꓳ꓿ ꓮ ꓔꓳ ꓦ ꓦ ꓐꓰ ꓪꓴ-ꓢ ꓔꓯ ꓪꓴꓸ ꓓꓴ ꓕꓱ ꓟꓽ ꓐꓯˍ ꓥ꓿ ꓠꓲꓹ ꓟ ꓗꓪ ꓐꓰ ꓥꓪ ꓠꓽ ꓢꓲꓽ ꓫꓬ ꓢꓴ ꓕꓲ ꓣꓳ ꓥꓳ꓾ ꓪꓴ-ꓢ ꓡꓰ ꓢꓲ ꓔꓳ ꓫꓵꓽ ꓕꓲ ꓣꓳ ꓥꓳ꓾ ꓪꓴ-ꓢ ꓡꓰ ꓚꓰꓸ ꓔꓳ ꓕꓲ ꓣꓳ ꓥꓳ꓾ ꓬꓰ-ꓢꓴ ꓫꓵꓽ ꓡꓰ ꓪꓴꓻ ꓔꓳ ꓫꓵꓽ ꓕꓲ ꓣꓳ ꓥꓳ꓿ ꓥꓪ ꓐꓱ ꓶ ꓢꓲ ꓒꓽ ꓬꓰ-ꓢꓴ ꓫꓵꓻ ꓙ ꓗꓷ ꓫꓵꓽ꓾ ꓥꓪ ꓠꓬ ꓢꓲ ꓒꓽ ꓬꓰ-ꓢꓴˍ ꓐꓰ ꓕꓲ ꓪꓺꓼ ꓢꓯꓸ ꓬꓲꓼ ꓡꓳ ꓫꓵꓽ ꓕꓲ ꓣꓳ ꓥꓳ ꓐꓯˍ ꓟ ꓔꓯ ꓠꓲꓹ ꓟ ꓠꓯꓸꓼ ꓗꓪ ꓙꓲꓽ ꓢꓲ ꓠꓬꓲ ꓦ ꓗꓪ ꓖꓳ ꓡꓱ ꓬꓰ ꓢꓲ ꓠꓬꓲ ꓪꓴ-ꓢ ꓔꓯ ꓪꓴꓸ ꓓꓴ ꓕꓱ ꓙꓲꓽ ꓙꓳ ꓫꓵꓽ ꓥ ꓪ ꓐꓯˍ ꓟ ꓦ ꓗꓪ ꓧꓪꓸ ꓛꓲ ꓢꓲ ꓠꓬꓲ ꓣꓳ ꓠꓬ ꓪꓴ-ꓢ ꓔꓯ ꓪꓴꓸ ꓓꓴ ꓕꓱ ꓙꓲꓽ ꓙꓳ ꓫꓵꓽ ꓥ ꓪ꓿ ꓕꓱ ꓟ ꓠꓬ ꓪꓴ-ꓢ ꓠꓲꓹ ꓒꓴˍ ꓟ ꓔꓲ ꓓꓴ ꓥ꓿ ꓪꓴ-ꓢ ꓔꓯ ꓕꓱ ꓡꓱ ꓓꓵꓽ ꓙꓽ ꓢꓲ ꓠꓬꓲ ꓕꓱ ꓡꓱ ꓦ ꓗꓪ ꓢꓯꓸ ꓞꓹ ꓟ ꓓꓵꓽ ꓙꓽ ꓢꓲ ꓠꓬꓲ ꓦ ꓗꓪ ꓪꓴ-ꓢ ꓡꓰ ꓚꓰꓼ ꓔ ꓟ ꓢꓲꓽ ꓫꓬ ꓟ ꓡ ꓞꓳ ꓐꓰ ꓠꓬꓲ ꓓꓵꓽ ꓙꓽ ꓢꓲ ꓠꓬꓲ ꓦ ꓗꓪ ꓕꓱ ꓡꓱ ꓖꓳ ꓡꓱ ꓬꓰ ꓢꓲ ꓠꓬꓲ ꓪꓴ-ꓢ ꓔꓯ ꓔꓲ ꓖꓶˍ ꓕꓯ ꓠꓽ ꓪꓴ-ꓢ ꓠꓲꓹ ꓒꓴˍ ꓡꓳ꓿ ꓪꓴ-ꓢ ꓠꓲꓹ ꓒꓴˍ ꓟ ꓔꓲ ꓓꓴ ꓥ꓿ ꓮ ꓔꓳ ꓫꓬꓼ ꓟꓶ ꓚ ꓡ ꓮ ꓬꓲ ꓠꓲ ꓡꓰ ꓬꓲ ꓠꓲ ꓫꓬ ꓡꓰ ꓬꓰ ꓟꓽ ꓦ ꓟꓽ ꓦ ꓡꓱ ꓢꓴˍ ꓡꓰ ꓐꓰ ꓞꓳ ꓙꓳ ꓢꓲ ꓠꓬꓲ ꓪꓽ ꓘꓴ ꓜꓲ ꓓꓴ ꓙꓲ ꓗꓪ ꓓꓰ ꓡ ꓢꓲ ꓠꓬꓲ ꓮ ꓠꓹ ꓟꓶ ꓟꓶ ꓥ ꓛꓲ ꓶ ꓠꓲ ꓕꓱ ꓡꓱ ꓪꓴ-ꓢ ꓔꓯ ꓫꓱꓸ ꓖꓴ ꓓꓴ ꓕꓱ ꓟ ꓠꓽ ꓪꓴ-ꓢ ꓔꓯ ꓠꓲꓹ ꓒꓴ ꓔꓲ ꓖꓶˍ ꓟ ꓟꓽ ꓥ꓿ ꓣꓳ ꓠꓬ ꓪꓴ-ꓢ ꓡꓰ ꓚꓰꓸ ꓓꓳ ꓡ ꓟ ꓡ ꓞꓳ ꓥꓳ꓿ ꓥꓪ ꓠꓬ ꓦ ꓠꓯꓸꓼ ꓗꓪ ꓪꓴ-ꓢ ꓐꓱ ꓶ ꓢꓯꓸ ꓞꓹ ꓟ ꓡ ꓞꓳ ꓕꓲ ꓣꓳ ꓥꓳ ꓐꓰ ꓓꓵꓽ ꓙꓽ ꓢꓲ ꓪꓴ-ꓢ ꓔꓯ ꓔꓲ ꓖꓶˍ ꓕꓯ ꓠꓽ ꓪꓴ-ꓢ ꓠꓲꓹ ꓒꓴˍ ꓟ ꓣꓳ ꓐꓱ ꓶ ꓪꓴ-ꓢ ꓠꓲꓹ ꓒꓴˍ ꓟ ꓔꓲ ꓖꓶ ꓓꓴ ꓥꓳ꓿ ꓔꓲ ꓓꓴ ꓒꓬꓱꓼ ꓡ ꓥꓳ ꓐꓯˍ ꓟ ꓔꓯ ꓣꓳ ꓕꓽ ꓟꓲ ꓡꓲ ꓝꓲ ꓥ꓿ ꓔꓱꓹˍ ꓟ ꓠꓲꓹ ꓟ ꓡꓰ ꓪꓴ-ꓢ ꓔꓯ ꓕꓱ ꓡꓱ ꓪꓴꓸ ꓓꓴ ꓕꓱ ꓢꓴ ꓣꓳ ꓬꓰ ꓡꓯ ꓐꓯˍ ꓟ ꓝꓮꓲ ꓕꓲ ꓝꓲ ꓣꓳ ꓟ ꓕꓳ ꓶ 6 ꓕꓱ 13 ꓝꓲ ꓖꓳ ꓓꓱ ꓡꓯꓼ ꓗꓸ ꓡꓰ ꓕꓲ ꓗꓸ ꓟꓲ ꓟꓽ ꓙꓲ ꓟꓽ ꓜꓳꓽˍ ꓟ ꓗꓪ ꓣꓱꓽ ꓓꓴ ꓕꓽ ꓗꓷ ꓡꓰ ꓝꓲ꓿ ꓠꓴ ꓪꓽ ꓠꓬ ꓫꓵꓻ ꓗꓪ ꓐꓰ ꓢꓯꓸ ꓬꓲꓼ ꓡ ꓗꓷ ꓢꓴ ꓥ ꓠꓬꓲ ꓙꓲ ꓫꓬꓽ ꓟ ꓔꓯ ꓣꓱꓽ ꓙ ꓠꓽ ꓟ ꓪꓴ-ꓢ ꓔꓯ ꓔꓲ ꓖꓶ ꓕꓯ ꓕꓱ ꓡꓱ ꓐꓯ ꓐꓷˍ꓿ ꓣꓳ ꓠꓽ ꓮꓽ ꓔꓳ ꓔꓳ ꓫꓵꓽ ꓔꓯ ꓔꓲ ꓖꓶ ꓔꓬ ꓫꓵꓽ ꓟꓽ ꓥ꓿ ꓣꓳ ꓠꓽ ꓢꓯꓸ ꓞꓹ ꓟ ꓢꓯꓼ ꓟꓬ ꓖꓶ ꓢꓴ ꓢꓲ ꓒꓽ ꓔꓯ ꓔꓲ ꓖꓶ ꓔꓬ ꓫꓵꓽ ꓥ꓿ ꓣꓳ ꓗꓳ ꓓꓵꓽ ꓡꓯꓼ ꓗꓸ ꓠꓲꓹ ꓟ ꓟꓬ ꓢꓶꓽ ꓓꓵꓽ ꓙꓽ ꓟ ꓮꓽ ꓙꓵ ꓠꓽ ꓪꓴ-ꓢ ꓙꓲ ꓫꓬꓽ ꓟ ꓔꓯ ꓛꓳ ꓢꓲ ꓠꓬꓲ ꓬꓲ ꓙꓲ ꓫꓬꓽ ꓟ ꓔꓯ ꓣꓱꓽ ꓙ ꓠꓽ ꓟ ꓕꓲ ꓣꓳ ꓡꓰ ꓕꓲ ꓣꓳ ꓢꓯꓼ ꓕꓵꓼ ꓡꓯ꓿ ꓕꓲ ꓣꓳ ꓡꓰ ꓕꓲ ꓣꓳ ꓬꓲ ꓙꓲ ꓫꓬꓽ ꓟ ꓔꓯ ꓣꓱꓽ ꓙ ꓠꓽ ꓟ ꓠꓲꓹ ꓡꓱ ꓡꓯ ꓢꓯꓼ ꓕꓵꓼ ꓡꓯ ꓕꓱ ꓡꓱ ꓬꓰ ꓠꓬ ꓙꓲ ꓫꓬꓽ ꓟ ꓗꓪ ꓔꓲ ꓖꓶ ꓢꓴ ꓣꓳ ꓥ ꓡꓳ꓿ ꓣꓳ ꓠꓬ ꓫꓵꓻ ꓗꓪ ꓐꓰ ꓢꓯꓸ ꓡꓰ ꓡ ꓟ ꓔꓯ ꓑꓯꓹ ꓟꓶ ꓢꓴ ꓪꓴ-ꓢ ꓤ ꓠꓱ ꓐꓴ ꓥ ꓠꓬꓲ ꓣꓳ ꓠꓬ ꓢꓯꓼ ꓟꓬ ꓗꓪ ꓓꓴꓽ ꓡꓰ ꓢꓴ ꓥ ꓠꓬꓲ ꓮꓽ ꓔꓳ ꓔꓳ ꓦ ꓦ ꓗꓪ ꓣꓱꓽ ꓙ ꓢꓴ ꓟꓽ ꓥ꓿ ꓮ ꓔꓳ ꓕꓽ ꓣꓱꓽ ꓙ꓾ ꓮ ꓔꓳ ꓕꓽ ꓣꓱꓽ ꓒꓬꓹ꓾ ꓣꓳ ꓢꓯꓼ ꓮ ꓔꓳ ꓕꓽ ꓣꓱꓽ ꓒꓬꓹ꓾ ꓮ ꓔꓳ ꓠꓲꓹ ꓟ ꓟꓽ ꓙꓲ ꓫꓵꓽ ꓗꓪ ꓮ ꓔꓳ ꓕꓽ ꓓꓵꓽ ꓙ꓿ ꓔꓱꓹ ꓚꓵˍ ꓟ ꓪꓴ-ꓢ ꓠꓯꓸꓼ ꓗꓪ ꓓꓰꓽ ꓓꓵꓽ ꓙ ꓢꓲ ꓣꓳ ꓡꓯꓼ ꓗꓸ ꓡꓯꓼ ꓒꓯꓹ ꓗꓳ ꓓꓵ ꓠꓲꓹ ꓟ ꓮꓽ ꓙꓵ ꓠꓽ ꓣꓳ ꓢꓲ ꓒꓽ ꓬꓰ-ꓢꓴ ꓙꓲ ꓫꓬ ꓟ ꓠꓯꓸꓼ ꓗꓪ ꓣꓱꓽ ꓙ ꓠꓽ ꓟ ꓪꓴ-ꓢ ꓔꓯ ꓔꓲ ꓖꓶ ꓓꓴ ꓣꓳ ꓬꓰ ꓡꓯ꓿ ꓣꓳ ꓗꓳ ꓓꓵ ꓣꓳ ꓠꓲꓹ ꓟ ꓮꓽ ꓙꓵ ꓠꓬ ꓪ ꓜꓲ ꓢꓲ ꓒꓽ ꓔꓯ ꓕꓲ ꓡꓰ ꓠꓽ ꓟ ꓣꓳ ꓢꓯꓼ ꓕꓴ ꓡꓯ ꓐꓯ ꓓꓴ ꓟ ꓕꓽ ꓟꓲ ꓡꓲ ꓝꓲ꓿ ꓝꓮꓲ ꓕꓲ ꓝꓲ ꓦꓲ-ꓐꓲ-ꓣꓳ 13 ꓕꓱ 15 ꓝꓲ꓿ ꓖꓳ ꓡꓱ ꓠꓬꓲ ꓠꓬꓲꓳ ꓠꓬ ꓬꓰ-ꓢꓴ ꓗꓪ ꓐꓰ ꓟꓽ ꓠꓽ ꓠ ꓪꓴ-ꓢ ꓔꓯ ꓫꓱꓸ ꓖꓶˍ ꓟ ꓔꓲ ꓓꓴ ꓔꓲ ꓖꓶ ꓡꓯ꓿ ꓕꓯ ꓮꓽ ꓠꓯꓹ ꓕꓱ ꓕꓲ ꓝꓲꓸ ꓟ ꓠꓽ ꓮꓽ ꓟ ꓦꓲ ꓗꓪ ꓮꓽ ꓟ ꓔꓬ ꓟꓲ ꓦꓲ ꓟꓲ ꓗꓪ ꓔꓬ ꓥ꓿ ꓘꓹ ꓘꓶꓽ ꓓꓴ ꓡꓰ ꓓꓳ ꓟꓽ ꓓ ꓪꓽ ꓘꓴ ꓦꓲ ꓡꓰ ꓑꓲ ꓔ ꓕꓲ ꓠꓲꓹ ꓕꓲ ꓪꓺꓼ ꓜꓲꓼ ꓡꓯꓽ ꓘꓳˍ ꓟ꓾ ꓕꓲ ꓠꓲꓹ ꓕꓲ ꓪꓺꓼ ꓫꓱꓸ ꓖꓶ ꓠꓽ ꓟ꓾ ꓗꓪ ꓬꓰ ꓫꓱꓸ ꓖꓶ ꓠꓽ ꓟ꓾ ꓛꓲ ꓐꓶ ꓫꓱꓸ ꓖꓶ ꓠꓽ ꓟ꓾ ꓬꓲ ꓜꓴ ꓫꓱꓸ ꓖꓶ ꓠꓽ ꓟ꓾ ꓬꓲ ꓔꓲ ꓫꓱꓸ ꓖꓶ ꓠꓽ ꓟ꓾ ꓬꓲ ꓙꓲ ꓟꓽ ꓙꓳ꓿ ꓟꓶ ꓜ ꓗꓷ ꓡꓰ ꓣꓳ ꓪꓽ ꓘꓴ ꓦꓲ ꓑꓲ ꓔ ꓟ ꓥ꓿ ꓖꓳ ꓡꓱ ꓥ ꓟꓲ ꓪꓴ-ꓢ ꓔꓯ ꓫꓱꓸ ꓖꓶˍ ꓟ ꓔꓲ ꓓꓴ ꓠꓬ ꓮꓽ ꓟ ꓦꓲ ꓗꓪ ꓮꓽ ꓟ ꓔꓬ ꓟꓲ ꓫꓱꓸ ꓖꓶ ꓠ ꓗꓹ ꓫꓱꓸ ꓖꓶ ꓠꓯꓹ ꓡꓳ꓿ ꓟꓴꓽ ꓖꓪ ꓕꓳ ꓶ ꓟ ꓥ ꓮꓽ ꓠꓹ ꓟꓴꓽ ꓖꓪ ꓕꓲ ꓠꓲꓹ ꓕꓲ ꓪꓽ ꓪꓽ ꓘꓴ ꓦꓲ ꓗꓪ ꓟꓽ ꓫꓱꓸ ꓖꓶ ꓟꓽ ꓟꓶ ꓫꓵ ꓡꓰꓳ꓿ ꓠꓲꓹ ꓟꓲ ꓥ ꓕꓲ ꓚꓱꓹ ꓪꓴ-ꓢ ꓔꓯ ꓫꓱꓸ ꓖꓶ ꓢꓯꓼ ꓪꓽ ꓘꓴ ꓦꓲ ꓗꓪ ꓟꓽ ꓡ ꓐꓯˍ ꓟꓲ ꓚꓲ ꓛꓬ ꓦꓲ ꓗꓪ ꓟꓸ ꓟꓲ ꓕꓲ ꓝꓲꓸ ꓵ ꓟꓴꓽ ꓖꓪ ꓫꓱꓸ ꓖꓶ ꓓꓳꓹ ꓟꓴ ꓟꓴꓽ ꓖꓪ ꓖꓪ ꓕꓱ ꓡꓱ ꓬꓰˍ ꓟ ꓟꓲ ꓪꓴ-ꓢ ꓔꓯ ꓫꓱꓸ ꓖꓶˍ ꓟ ꓥꓳ꓿ ꓠꓴ ꓮ ꓗꓪ ꓔꓬ ꓟꓲ ꓠꓴ ꓖꓳ ꓗꓪ ꓔꓬ ꓢꓲ ꓠꓴ ꓠꓲꓹ ꓟ ꓕꓱ ꓟ ꓪꓴ-ꓢ ꓔꓯ ꓙꓵꓻ ꓔ ꓠꓬ ꓪꓴ-ꓢ ꓔꓯ ꓥꓳ ꓢꓲ ꓪꓴ-ꓢ ꓔꓯ ꓓꓰꓽˍ ꓥ ꓪꓴ-ꓢ ꓔꓯ ꓫꓱꓸ ꓖꓶ ꓫꓬ ꓥ ꓥ ꓟꓽ ꓫꓱꓸ ꓖꓶ ꓟꓽ ꓓ ꓥ ꓪꓴ-ꓢ ꓔꓯ ꓫꓱꓸ ꓖꓶˍ ꓥ ꓕꓲ ꓠꓲꓹ ꓕꓲ ꓪꓽ ꓟꓽ ꓫꓱꓸ ꓖꓶˍ ꓟꓶ ꓫꓵ ꓡꓳ ꓥ ꓫꓱꓸ ꓖꓶ ꓠꓲꓹ ꓫꓵˍ ꓐꓯ ꓢꓲ ꓠꓲ ꓠꓲꓹ ꓟ ꓚꓰ ꓗꓪ ꓐꓰ ꓪꓴ-ꓢ ꓔꓯ ꓫꓱꓸ ꓖꓶˍ ꓕꓯ ꓠꓽ ꓦꓲ ꓘꓴꓽ ꓗꓪ ꓔꓬ ꓟꓲ ꓟꓲ ꓬꓲꓻ ꓖꓴ ꓗꓪ ꓔꓬ ꓟꓲ ꓪꓴ-ꓢ ꓔꓯ ꓫꓱꓸ ꓖꓶ ꓠꓽ ꓟ ꓠꓽ ꓣꓳ ꓬꓲꓻ ꓙꓲꓽ ꓙꓳˍ ꓐꓷ꓿ ꓬꓲꓻ ꓙꓲꓽ ꓙꓳˍ ꓥ꓿ ꓬꓲꓻ ꓙꓲꓽ ꓙꓳˍ ꓡꓳ꓿ ꓪꓴ-ꓢ ꓔꓯ ꓫꓱꓸ ꓖꓶˍ ꓟ ꓔꓲ ꓓꓴ ꓣꓳ ꓟꓽ ꓠꓽ ꓠ ꓔꓲ ꓖꓶ ꓓꓴ ꓣꓳ ꓬꓲ ꓡꓯ꓿ ꓔꓲ ꓓꓴ ꓕꓱ ꓟ ꓠꓬ ꓬꓲ ꓔꓯ ꓢꓲ ꓒꓽ ꓬꓲ-ꓢꓴ ꓐꓴ ꓡꓰ ꓬꓲ ꓟꓲ ꓔꓯ ꓫꓱꓸ ꓖꓶˍ ꓟ ꓐꓯ ꓘꓶ ꓥ ꓡꓳ꓿ ꓕꓯ ꓪꓴ-ꓢ ꓤ ꓠꓴ ꓐꓴ ꓫꓱꓸ ꓖꓶ ꓠꓯꓹ ꓟ ꓐꓯ ꓘꓶ ꓥ ꓙꓳ꓿ ꓪꓴ-ꓢ ꓤ ꓠꓴ ꓐꓴ ꓫꓱꓸ ꓖꓶ ꓠꓹ ꓟ ꓥ ꓙꓳ꓿ ꓬꓲ ꓟꓲ ꓔꓯ ꓬꓲ-ꓢꓴ ꓣꓳ ꓠꓬꓲ ꓢꓲ ꓒꓽ ꓟꓲ ꓔꓯ ꓬꓲ ꓔꓬ꓾ ꓣꓳ ꓐꓱ ꓶ ꓫꓵꓻ ꓙ ꓢꓲ ꓢꓲ ꓒꓽ ꓬꓰ-ꓢꓴ ꓔꓯ ꓘꓳ ꓣꓴ ꓔꓬ꓾ ꓢꓲ ꓒꓽ ꓬꓰ-ꓢꓴ ꓔꓯ ꓬꓲ ꓔꓬ꓾ ꓢꓲ ꓒꓽ ꓬꓰ-ꓢꓴ ꓔꓯ ꓫꓱꓸ ꓖꓶ ꓔꓬ꓿ ꓮꓽ ꓙꓵ ꓢꓴ ꓬꓲ ꓟꓲ ꓔꓯ ꓬꓲ ꓢꓴ ꓬꓲ ꓤ ꓬꓲ ꓠꓱ ꓐꓴ ꓮꓽ ꓙꓵ ꓠꓬꓲ ꓮ ꓡꓲ ꓗꓪ ꓔꓬ ꓟꓲ ꓫꓱꓸ ꓖꓶ ꓓꓻ ꓡꓳ꓿ ꓬꓲ ꓙꓲ ꓗꓪ ꓓꓰ ꓟꓽ ꓐꓯ ꓟꓲ ꓬꓲ ꓖꓴ ꓗꓪ ꓟꓲ ꓓꓴ ꓓꓴ ꓙ ꓫꓱˍ ꓟꓲ ꓟꓳꓻ ꓓꓴ ꓫꓵˍ ꓟꓲ ꓢꓯꓼ ꓗꓷ ꓫꓵˍ ꓟꓲ ꓪꓴ-ꓢ ꓔꓯ ꓠꓽ ꓫꓱꓸ ꓖꓶ ꓙꓲ ꓙꓳˍ ꓡꓳ꓿ ꓕꓱ ꓟ ꓠꓬ ꓪꓴ-ꓢ ꓠꓲꓹ ꓒꓴˍ ꓟ ꓔꓲ ꓓꓴ ꓥꓳ ꓐꓯˍ ꓟ ꓕꓽ ꓟꓲ ꓡꓲ ꓝꓲ꓿ ꓕꓲ ꓠꓬꓲ ꓗꓪ ꓖꓶ ꓟꓴꓽ ꓖꓪ ꓕꓲ ꓚꓱꓹ ꓟꓽ ꓫꓱꓸ ꓖꓶ ꓠꓬꓲ ꓕꓽ ꓗꓷ ꓡꓲ ꓝꓲ ꓥ꓿ ꓦꓲ ꓘꓴꓽ ꓗꓪ ꓓꓰꓽ ꓔꓬ ꓬꓲ ꓪꓽ ꓘꓴ ꓠꓬꓲ ꓖꓰ ꓟꓽ ꓦꓳ ꓫꓵꓽ ꓠꓲ ꓥ ꓠꓽ ꓟꓽ ꓫꓴꓸ ꓖꓶ ꓗ ꓫꓴꓸ ꓖꓶ ꓥ ꓕꓲ ꓣꓳˍ ꓖꓶ ꓟꓴꓽ ꓖꓪ ꓢꓰꓼ ꓖꓶ ꓟꓽ ꓓꓳꓻ ꓕꓽ ꓐꓯ ꓟꓽ ꓥ꓿ ꓠꓴ ꓕꓲ ꓣꓳˍ ꓡꓰ ꓠꓴ ꓙꓲ ꓠꓲꓽ ꓗꓪ ꓐꓰ ꓠꓴ ꓪꓴ-ꓢ ꓔꓯ ꓠꓲꓹ ꓠꓴ ꓢꓴ ꓫꓴꓸ ꓖꓶˍ ꓕꓽ ꓠꓽ ꓪꓴ-ꓢ ꓠꓲꓹ ꓒꓴˍ ꓟ ꓔꓲ ꓓꓴ ꓥꓳ꓿ ꓠꓴ ꓟꓷꓽ ꓠꓷꓹ ꓗꓪ ꓐꓰ ꓓꓳ ꓡ ꓟ ꓐꓯ ꓘꓶ ꓠꓽ ꓪꓴ-ꓢ ꓔꓯ ꓠꓲꓹ ꓠꓴ ꓢꓴ ꓔꓲ ꓖꓶˍ ꓫꓴꓸ ꓖꓶˍ ꓕꓽ ꓠꓽ ꓪꓴ-ꓢ ꓠꓲꓹ ꓠꓴˍ ꓟ ꓪꓴ-ꓢ ꓠꓲꓹ ꓒꓴˍ ꓟ ꓔꓲ ꓓꓴ ꓥꓳ ꓕꓱ ꓡꓱ ꓐꓯˍ꓿ ꓬꓳ ꓕꓲ ꓟ ꓔꓬ ꓖꓶ ꓕꓲ ꓟ ꓔꓬ ꓖꓶ ꓮ ꓡꓲ ꓗꓪ ꓔꓬ ꓖꓶ ꓪꓴ-ꓢ ꓤ ꓠꓱ ꓐꓴ ꓠꓽ ꓪꓴ-ꓢ ꓔꓯ ꓫꓴꓸ ꓖꓶ ꓠꓹ ꓟ ꓕꓽ ꓠꓽ ꓗꓷ ꓕꓽ ꓐꓴ ꓡꓯ ꓪ ꓜꓲ ꓫꓴꓸ ꓖꓶ ꓡꓯ꓿ ꓟꓴꓽ ꓖꓪ ꓕꓳ ꓗꓪ ꓡꓰ ꓐꓯˍ ꓫꓴꓸ ꓖꓶ ꓢꓯꓼ ꓠꓬ ꓟꓴꓽ ꓖꓪ ꓢꓯꓼ ꓠꓬ ꓛꓬꓽ ꓟꓴꓽ ꓓꓴ ꓔꓬ ꓙꓳ꓿ ꓠꓴ ꓙꓲ ꓠꓲꓹ ꓗꓪ ꓐꓰ ꓠꓴ ꓙꓳ ꓙꓳ ꓖꓰ ꓚꓪ ꓥ ꓙꓳ ꓙꓳ ꓖꓰ ꓚꓪ ꓥ ꓕꓲ ꓟ ꓖꓰ ꓚꓪ ꓖꓶ ꓟꓴꓽ ꓖꓪ ꓟ ꓫꓴꓸ ꓖꓶˍ ꓕꓯ ꓠꓽ ꓮ ꓕꓲ ꓟ ꓪꓴ-ꓢ ꓤ ꓠꓱ ꓕꓲ ꓣꓳ ꓐꓷˍ ꓥ꓿ ꓕꓲ ꓟ ꓠꓽ ꓪꓴ-ꓢ ꓔꓯ ꓫꓴꓸ ꓖꓶˍ ꓥ꓿ ꓕꓯ ꓬꓲ ꓔꓯ ꓕꓽ ꓠꓶ ꓥ꓿ ꓠꓲꓹ ꓪ ꓔꓲ ꓢ ꓓꓯ ꓡꓰ ꓐꓯ ꓧꓪ꓾ ꓠꓲꓹ ꓪ ꓔꓲ ꓢ ꓓꓯ ꓡꓰ ꓕꓲ ꓟ ꓪꓴ-ꓢ ꓤ ꓠꓴ ꓐꓷˍ ꓬꓲ ꓪꓴ-ꓢ ꓔꓯ ꓫꓴꓸ ꓖꓶˍ ꓣꓳ ꓠꓯꓹ ꓑ ꓕꓲ ꓕꓽ ꓚꓳ ꓡꓰ ꓟ ꓔꓯ ꓢ ꓓꓯ ꓡꓰ ꓣꓳ ꓔꓯ ꓙꓵꓽ ꓛꓬꓽ ꓟꓴ ꓫꓴꓸ ꓖꓶ ꓢꓯꓼ ꓠꓽ ꓙꓲ ꓠꓲꓹ ꓗꓪ ꓐꓰ ꓫꓴꓸ ꓖꓶˍ ꓟ ꓢꓯꓼ ꓠꓽ ꓛꓬꓽ ꓟꓴ ꓓꓴˍ ꓕꓱ ꓡꓱ ꓐꓯˍ꓿ ꓢ ꓓꓯ ꓡꓰ ꓣꓳ ꓫꓴꓸ ꓖꓶ ꓢꓯꓼ ꓔꓯ ꓬꓲ ꓙꓲ ꓠꓲꓹ ꓗꓪ ꓐꓰ ꓪꓴ-ꓢ ꓔꓯ ꓕꓲ ꓡꓰ ꓟ ꓫꓴꓸ ꓖꓶ ꓢꓯꓼ ꓔꓯ ꓠꓽ ꓢ ꓓꓯ ꓡꓰ ꓙꓵꓽ ꓖꓳ ꓟ ꓑꓶꓸ ꓓꓴ ꓣꓳ ꓠꓽ ꓫꓴꓸ ꓖꓶ ꓢꓯꓼ ꓟꓷꓽ ꓠꓷꓹ ꓗꓪ ꓐꓰ ꓓꓳ ꓡ ꓠꓹ ꓟ ꓮꓽ ꓘꓶꓸ ꓢꓯꓼ ꓕꓴ ꓡꓯ꓾ ꓮꓽ ꓔꓳ ꓕꓽ ꓗꓷ ꓡꓰ ꓝꓲ ꓡꓯ꓿ ꓥ ꓢꓯꓼ ꓟꓽ ꓙꓲ꓾ ꓥ ꓢꓯꓼ ꓟ꓾ ꓥ ꓢꓯꓼ ꓟ ꓟꓽ ꓙꓲ ꓣꓳ ꓞꓳ ꓟꓶ ꓢꓯꓼ ꓡꓰ ꓗ ꓣꓳ ꓕꓽ ꓐꓯ꓿ ꓠꓴ ꓙꓲ ꓠꓲꓹ ꓗꓪ ꓐꓰ ꓢꓯꓼ ꓙꓲ ꓟꓽ ꓙꓲ ꓡꓰ ꓬꓲ ꓟꓸ ꓟꓲ ꓔꓯ ꓓꓴꓽ ꓙꓽ ꓢꓲ ꓠꓬꓲ ꓫꓴꓸ ꓖꓶˍ ꓕꓯ ꓠꓽ ꓪꓴ-ꓢ ꓠꓲꓹ ꓒꓴˍ ꓟ ꓔꓲ ꓓꓴ ꓥꓳ꓿ ꓪꓴ-ꓢ ꓠꓴ ꓟꓷꓽ ꓠꓷꓹ ꓗꓪ ꓐꓰ ꓬꓲ ꓟꓲ ꓔꓯ ꓫꓴꓸ ꓖꓶˍ ꓟ ꓐꓯ ꓘꓶ ꓠꓽ ꓪꓴ-ꓢ ꓠꓲꓹ ꓒꓴˍ ꓟ ꓔꓲ ꓓꓴ ꓥꓳ ꓐꓯˍ ꓟ ꓔꓯ ꓣꓳ ꓕꓽ ꓟꓲ ꓡꓲ ꓝꓲ ꓪ ꓜꓲ ꓮꓽ ꓘꓶꓸ ꓪꓴ-ꓢ ꓔꓯ ꓫꓴꓸ ꓖꓶ ꓡꓯ ꓐꓯ ꓓꓴ ꓟ ꓝꓮꓲ ꓦꓲ-ꓐꓬꓱ-ꓕꓳ 13 ꓕꓱ 16 ꓝꓲ ꓗꓪ ꓮ ꓡꓲ ꓐꓯˍ ꓐꓯ ꓕꓽ ꓠꓽ ꓠꓲ ꓙꓲˍ ꓟ ꓟꓲꓽ ꓬꓰˍ ꓟ ꓐꓰ ꓬꓲꓻ ꓙ ꓔꓳꓹ ꓙ ꓡꓯꓽ ꓘꓳˍ ꓟ ꓕꓽ ꓟꓲ ꓡꓰ꓿ ꓮ ꓡꓲꓳ ꓐꓯ ꓠꓬ ꓕꓱ ꓡꓱ ꓫꓵꓽ ꓠꓬ ꓪꓴ-ꓢ ꓠꓲꓹ ꓒꓴˍ ꓟ ꓔꓲ ꓓꓴ ꓥ꓿ ꓕꓱ ꓕꓲ ꓗꓪ ꓐꓯ ꓢꓲ ꓐꓷˍ꓾ ꓫꓴꓸ ꓖꓶˍ ꓟ ꓓꓰꓽ ꓟꓽ ꓞꓲ ꓐꓯ ꓢꓲ ꓐꓷˍ꓿ ꓔꓳꓹ ꓙ ꓬꓲꓻ ꓙ ꓡꓯꓽ ꓘꓳˍ ꓟ ꓖꓶ ꓪꓴ-ꓢ ꓠꓲꓹ ꓒꓴˍ ꓟ ꓔꓲ ꓓꓴ ꓙꓳ꓿ ꓮ ꓠꓯ ꓮ ꓠꓬ ꓗ ꓛꓬ ꓠꓴ ꓣꓳ ꓚꓲ ꓛꓬ ꓓꓰ ꓪꓴ-ꓢ ꓔꓯ ꓫꓴꓸ ꓖꓶ ꓠꓬ꓾ ꓪꓴ-ꓢ ꓔꓯ ꓫꓴꓸ ꓖꓶ ꓠꓬ ꓓꓰ ꓟꓽ ꓐꓯ ꓐꓷˍ꓿ ꓕꓲ ꓗꓪ ꓠꓴ ꓚꓲ ꓛꓬ ꓡꓰ ꓬꓰ ꓓꓳ ꓡ ꓟ ꓢꓯꓼ ꓪ ꓪꓴ-ꓢ ꓡꓰ ꓖꓶ ꓔ ꓟ ꓢꓯꓼ ꓪ ꓗꓪ ꓐꓰ ꓬꓰ ꓓꓳ ꓡ ꓟ ꓔꓳꓹ ꓙ ꓬꓲꓻ ꓙ ꓡꓯꓽ ꓘꓳˍ ꓟ ꓖꓶ ꓕꓽ ꓟꓲ ꓡꓰ ꓙꓳ꓿ ꓠꓴ ꓪꓽ ꓓꓰ ꓪꓽ ꓣꓱꓽ ꓔꓬ ꓠꓲꓹ ꓟ ꓢ ꓠꓲ ꓗꓹ ꓛꓲ ꓠꓲ ꓮ ꓠꓯ ꓪꓴ-ꓢ ꓠꓲ ꓥ ꓔꓯ ꓕꓲ ꓠꓬꓲ ꓖꓶ ꓡ ꓢꓲ ꓠꓲ ꓥ ꓠꓽ ꓗꓹ ꓛꓲ ꓠꓲ ꓕꓲ ꓤ ꓗꓹ ꓔꓬ ꓕꓲ ꓓꓳ ꓗꓹ ꓔꓬ ꓗꓹ ꓛꓲ ꓠꓲ ꓪꓴ-ꓢ ꓫꓸ ꓟꓳ ꓟ꓾ ꓪꓴ-ꓢ ꓫꓸ ꓟꓳ ꓟ ꓐꓯˍ ꓟ ꓓꓰ ꓟꓽ ꓡꓳˍ ꓐꓷˍ꓿ ꓪꓴꓸ ꓟ ꓓꓰ ꓟꓽ ꓡꓳˍ ꓢꓲ ꓙꓳ꓿ ꓣꓳ ꓟꓲꓽ ꓬꓰˍ ꓟ ꓗꓪ ꓐꓰ ꓔꓳꓹ ꓙ ꓬꓲꓻ ꓙ ꓡꓯꓽ ꓘꓳ ꓠꓹ ꓟ ꓖꓶ ꓕꓽ ꓟꓲ ꓡꓰ ꓙꓳ꓾ ꓕꓽ ꓟꓲ ꓡꓰ꓿ ꓟꓲ ꓡꓰ ꓢꓴ ꓔꓯ ꓘꓶꓸ ꓖꓶ ꓫꓵ꓿ ꓣꓳ ꓖꓶ ꓕꓲ ꓧꓪꓸ ꓧꓪ ꓗꓷ ꓟꓲ ꓡꓰ ꓞꓹ ꓣꓳ ꓪꓴ-ꓢ ꓙ ꓠꓴ ꓔꓯ ꓘꓶꓸ ꓖꓶ ꓕꓽ ꓟꓲ ꓡꓰ ꓙꓳ꓾ ꓕꓽ ꓟꓲ ꓡꓰ꓿ ꓫꓸ ꓢꓴ ꓟꓶ ꓢꓴ ꓔꓯ ꓬꓰ ꓙ ꓡꓯꓽ ꓘꓳˍ ꓟ ꓔꓳꓹ ꓙ ꓬꓰ ꓙ ꓡꓯꓽ ꓘꓳˍ ꓟ ꓕꓱ ꓟ ꓖꓶ ꓠꓲ ꓪꓴ-ꓢ ꓠꓲꓹ ꓒꓴˍ ꓟ ꓔꓲ ꓓꓴ ꓥ ꓙꓳ꓿ ꓮ ꓠꓯ ꓠꓬꓲ ꓗꓹ ꓛꓲ ꓮ ꓠꓯ ꓬꓳ-ꓠ ꓪꓴ-ꓢ ꓠꓲꓹ ꓒꓴˍ ꓟ ꓬꓲ ꓔꓲ ꓓꓴ ꓔꓯ ꓬꓳ ꓬꓲ ꓐ ꓡ ꓠꓹ ꓟ ꓡꓯꓼ ꓒꓯꓹ ꓟꓲꓽ ꓖꓶ ꓢꓯꓼ ꓕꓴ ꓠꓹ ꓔ ꓐꓷˍ꓿ ꓬꓳ ꓗꓳ ꓓꓵꓽ ꓗꓪ ꓐꓰ ꓠꓲꓹ ꓟ ꓗꓪ ꓐꓰ ꓫꓱꓸ ꓖꓶ ꓪꓴꓸ ꓓꓴ ꓕꓱˍ ꓟ ꓡꓰ ꓟꓽ ꓞꓲ ꓡꓯꓼ ꓒꓯꓹ ꓟꓲꓽ ꓗꓪ ꓖꓶ ꓢꓯꓼ ꓕꓴ ꓢꓲ ꓢꓴ ꓔꓯ ꓖꓶ ꓬꓲꓻ ꓙ ꓔꓳꓹ ꓙ ꓬꓲꓻ ꓙ ꓕꓯ ꓠꓽ ꓪꓴꓸ ꓟ ꓖꓶ ꓪꓴ-ꓢ ꓠꓲꓹ ꓒꓴˍ ꓟ ꓔꓲ ꓓꓴ ꓙꓳ ꓠꓹ ꓐ ꓕꓲ ꓖꓳ ꓟ ꓑꓶꓸ ꓓꓴ ꓣꓳ ꓚꓲ ꓛꓬ ꓪꓴ-ꓢ ꓔꓯ ꓟꓷꓽ ꓠꓷꓹ ꓡ ꓛꓲ ꓠꓲ ꓐꓹ ꓐ ꓪꓴ-ꓢ ꓫꓸ ꓟꓳ ꓟꓽ ꓫꓸ ꓟꓳ ꓕꓲ ꓠꓬꓲ ꓡꓰ ꓕꓲ ꓠꓬꓲ ꓠꓴ ꓡꓰ ꓢꓯꓼ ꓪꓽ ꓧꓳꓽ ꓖꓶ ꓡ ꓠꓬꓲ ꓫꓸ ꓟꓳ ꓟꓽ ꓫꓸ ꓟꓳ ꓐꓯ ꓢꓲ ꓫꓱꓸ ꓖꓶˍ ꓟ ꓡꓰ ꓟꓽ ꓞꓲ ꓥ꓿ ꓣꓳ ꓡꓯꓼ ꓒꓯꓹ ꓢꓯꓼ ꓙꓳˍ ꓔꓯ ꓢꓯꓸ ꓔꓬ ꓟ ꓗꓪ ꓐꓰ ꓡꓯꓼ ꓒꓯꓹ ꓟꓲꓽ ꓗꓪ ꓐꓰ ꓬꓰ ꓓꓳ ꓔ ꓟ ꓖꓶ ꓠꓲ ꓢꓴ ꓔꓯ ꓬꓰ ꓙ ꓕꓯ ꓔꓳꓹ ꓙ ꓬꓰ ꓙ ꓗꓷ ꓕꓯ ꓪꓴ-ꓢ ꓟꓲꓽ ꓬꓰ ꓗꓪ ꓔꓳꓹ ꓙ ꓗꓷ ꓫꓸ ꓢꓴ ꓟꓶ ꓢꓴ ꓔꓯ ꓬꓰ ꓙ ꓗꓷ ꓠꓻ ꓤ ꓒꓬꓽ ꓤ ꓗꓪ ꓬꓰ ꓙ ꓗꓷ ꓣꓴ ꓟ ꓡꓳ ꓢꓴ ꓔꓯ ꓬꓰ ꓙ ꓗꓷ ꓤ ꓛꓲ ꓟꓶ ꓛꓲ ꓔꓯ ꓬꓰ ꓙ ꓗꓷ ꓞꓳ ꓬꓰ ꓙ ꓖꓴ ꓫꓱ ꓔꓬ ꓢꓴ ꓡꓬꓽ ꓐꓯ ꓢꓴ ꓔꓯ ꓬꓰ ꓙ ꓗꓷ ꓕꓱ ꓡꓱ ꓬꓰˍ ꓟ ꓮꓽ ꓙꓵ ꓥ ꓟꓲ ꓪꓴ-ꓢ ꓠꓲꓹ ꓒꓴˍ ꓟ ꓔꓲ ꓓꓴ ꓥ ꓐꓷ꓿ ꓬꓳ-ꓠ ꓪꓴ-ꓢ ꓠꓲꓹ ꓒꓴˍ ꓟ ꓔꓲ ꓓꓴ ꓠꓯꓸꓼ ꓗꓪ ꓪ ꓜꓲ ꓢꓯꓼ ꓕꓴ ꓠꓹ ꓟ ꓪꓴ-ꓢ ꓟꓲꓽ ꓬꓰˍ ꓟ ꓗꓪ ꓪꓴ-ꓢ ꓠꓲꓹ ꓒꓴˍ ꓟ ꓔꓲ ꓓꓴ ꓟꓸ ꓟꓲ ꓪꓴꓸ ꓓꓴ ꓐꓯ ꓗꓷ ꓟ ꓡꓰ ꓐꓰ ꓪꓴ-ꓢ ꓠꓲꓹ ꓒꓴˍ ꓟ ꓪꓴ-ꓢ ꓡꓰ ꓮ ꓕꓯˍ ꓟꓲ ꓕꓲ ꓘꓶꓽ ꓗꓪ ꓪꓴ-ꓢ ꓡꓰ ꓣꓳ ꓔꓯ ꓢꓯꓼ ꓪꓽ ꓧꓳꓽ ꓖꓶˍ ꓟ ꓗꓪ ꓐꓰ ꓪꓴ-ꓢ ꓡꓰ ꓟꓶ ꓤ ꓟꓶ ꓓꓳ ꓝꓲˍ ꓟ ꓗꓪ ꓟꓳꓻ ꓡꓳꓹ ꓬꓰˍ ꓟ ꓪꓴ-ꓢ ꓔꓯ ꓪꓴꓸ ꓔ ꓟ ꓣꓳ ꓬꓲꓻ ꓐꓲ ꓡꓰ ꓝꓲ ꓕꓲ ꓘꓳꓼ ꓕꓲ ꓘꓶꓽ ꓥꓳ ꓥ꓿ ꓣꓳ ꓔꓲ ꓖꓶ ꓡꓲꓸ ꓖꓶˍ ꓟ ꓣꓳ ꓢꓯꓼ ꓪꓽ ꓗꓪ ꓐꓰ ꓮꓽ ꓙꓵ ꓥ ꓟꓲ ꓪꓴ-ꓢ ꓔꓯ ꓫꓸ ꓟꓳ ꓟꓽ ꓐ ꓐꓽꓳ ꓫꓸ ꓟꓳ ꓐꓯ ꓢꓲ ꓫꓱꓸ ꓖꓶ ꓢꓯꓼ ꓣꓳ ꓟꓷꓽ ꓠꓷꓹ ꓗꓪ ꓐꓰ ꓐꓯ ꓓꓳ ꓡ ꓟ ꓓꓰ ꓟꓽ ꓞꓲ꓿ ꓪꓴꓸ ꓟ ꓠꓬꓲꓽ ꓘꓶꓽ ꓥꓳ ꓢ ꓘꓶꓽ ꓕꓲ ꓘꓶꓽ ꓠꓽ ꓠꓲ ꓣꓳ ꓬꓰˍ ꓟ ꓡꓯꓼ ꓒꓯꓹ ꓗꓪ ꓐꓰ ꓬꓰ ꓓꓳ ꓡ ꓟ ꓗꓪ ꓐꓰ ꓖꓶ ꓢꓴ ꓔꓯ ꓔꓳꓹ ꓙ ꓬꓰ ꓙ ꓟ ꓕ ꓟꓲ ꓡꓰ ꓙꓳ꓿ ꓥ ꓓꓰ ꓜꓽ ꓐꓳ ꓓꓳ ꓐꓴ ꓠꓬꓲ ꓢꓲ ꓠꓬꓲ ꓢꓴ ꓔꓯ ꓖꓶ ꓠꓹ ꓟ ꓫꓸ ꓢꓴ ꓟꓶ ꓢꓴ ꓡꓰ ꓬꓰ ꓔꓬ ꓟ ꓔꓯ ꓖꓶ ꓟꓲ ꓡꓰ ꓐꓷˍ ꓟ ꓢꓲ ꓕ ꓟꓲ ꓡꓰ ꓐꓰ ꓢꓲ ꓣꓳ ꓔꓯ ꓢꓯꓼ ꓖꓶ ꓡ ꓕ ꓟꓲ ꓡꓰ ꓐꓰ ꓢꓲ ꓣꓳ ꓔꓯ ꓡꓴ ꓔꓴ ꓖꓶ ꓡ ꓐꓷˍ꓿ ꓣꓳ ꓚꓲ ꓛꓬ ꓙꓳˍ ꓕꓯ ꓠꓽ ꓓꓻꓳ ꓐꓯˍ ꓟ ꓣꓳ ꓟꓽ ꓥ꓿ ꓣꓳ ꓙꓲ-ꓢꓴ ꓢꓲ ꓤ ꓐꓴ ꓡꓱ ꓫꓵꓽ ꓡ ꓞꓳ ꓟꓽ ꓥ꓿ ꓣꓳ ꓠꓬ ꓕꓱ ꓡꓱ ꓟꓽ ꓗꓷ ꓡꓰ ꓡꓰ ꓥꓪ ꓚꓲ ꓛꓬ ꓤ ꓐꓴˍ ꓟ ꓡꓰ ꓐꓰ ꓟꓽ ꓙꓳ ꓢꓴ ꓡꓰ ꓡꓰ ꓥ ꓢꓶ ꓮ ꓗꓪ ꓙꓳˍ ꓢꓶ ꓥ ꓢꓶ ꓓꓵꓽ ꓙ ꓢꓲ ꓟꓽ ꓙꓳ ꓢꓴ ꓔꓯ ꓔꓳꓹ ꓙ ꓬꓰ ꓙ ꓠꓽ ꓟ ꓕ ꓟꓲ ꓡꓰ꓿ ꓖꓳ ꓟ ꓑꓶꓸ ꓓꓴ ꓕꓱ ꓡꓱ ꓬꓰ ꓙ ꓟ ꓟꓲ ꓪꓴ-ꓢ ꓠꓲꓹ ꓒꓴˍ ꓟ ꓔꓲ ꓓꓴ ꓥ ꓐꓷ ꓐꓯˍ ꓟ ꓢ ꓘꓶꓽ꓿ ꓖꓳ ꓟ ꓑꓶꓸ ꓓꓴ ꓮꓸ ꓓꓲꓽ ꓒꓴˍ ꓟ ꓪꓴ-ꓢ ꓐꓯ ꓘꓶꓽ ꓗꓪ ꓐꓰ ꓕꓲ ꓖ ꓕꓲ ꓘꓶꓽ ꓢꓳ ꓗꓷˍ ꓟ ꓣꓳ ꓕ ꓟꓲ ꓡꓰ ꓝꓲ ꓬꓲ ꓟꓶꓽ ꓕꓲ ꓝꓲꓸ ꓗꓪ ꓵ ꓩꓴ ꓡ ꓕꓯ ꓠꓲ ꓠꓲ ꓓ-ꓠꓲ-ꓡꓲ 2 ꓕꓱ 20 ꓝꓲꓸ ꓗꓪ ꓪꓴ-ꓢ ꓟꓲ ꓔꓯ ꓕꓲ ꓞꓲꓼ ꓕꓲ ꓑ ꓫꓱꓸ ꓖꓶ ꓕꓱ ꓡꓱ ꓐꓯꓳ꓿ ꓪꓴ-ꓢ ꓟꓲ ꓔꓯ ꓕꓲ ꓞꓲꓼ ꓕꓲ ꓑ ꓫꓱꓸ ꓖꓶ ꓮꓸ ꓠꓬꓲ ꓫꓱꓸ ꓖꓶ ꓫꓱꓸ ꓖꓶ ꓖꓴ ꓟ ꓓ꓿ ꓙꓽ ꓗꓴ ꓠꓲꓹ ꓐꓰ ꓪꓽ ꓠꓬꓲˍ ꓟ ꓠꓬ ꓬꓲ ꓔꓯ ꓟ ꓥ ꓡꓳ꓿ ꓙꓽ ꓗꓴ ꓠꓲꓹ ꓙꓳ ꓢꓴˍ ꓟꓲ ꓪꓴ-ꓢ ꓔꓯ ꓫꓱꓸ ꓖꓶ꓾ ꓢꓯꓼ ꓙꓳ ꓪꓽ ꓠꓬꓲ ꓢꓴˍ ꓟꓲ ꓪꓴ-ꓢ ꓔꓯ ꓫꓱꓸ ꓖꓶ꓾ ꓫꓸ ꓢꓴ ꓟꓶ ꓢꓴˍ ꓟꓲ ꓪꓴ-ꓢ ꓔꓯ ꓫꓱꓸ ꓖꓶ꓿ ꓪꓴ-ꓢ ꓟꓲ ꓔꓯ ꓠꓬ ꓕꓲ ꓞꓲꓼ ꓕꓲ ꓑ ꓫꓱꓸ ꓖꓶ ꓠ ꓗꓹ ꓥ꓿ ꓕꓲ ꓑ ꓓꓰꓽ ꓫꓱꓸ ꓖꓶ ꓢꓲ ꓟ ꓡꓳ꓿ ꓣꓱꓽ ꓢꓯꓸ ꓔꓬ ꓕꓯ ꓓꓰꓽ ꓫꓱꓸ ꓖꓶ ꓢꓲ ꓟ ꓡꓳ꓿ ꓫꓵꓻ ꓢꓲ ꓟꓴꓽ ꓗꓪ ꓗꓪ ꓛꓲ ꓥ ꓟꓲ ꓮꓽ ꓙꓵ ꓢꓴ ꓪꓴꓽ ꓪꓴꓽ ꓣꓳ ꓣꓳ ꓪꓴ-ꓢ ꓟꓲ ꓔꓯ ꓫꓱꓸ ꓖꓶ ꓔꓬ ꓡꓳ ꓕꓱ ꓡꓱ ꓐꓯˍ꓿ ꓖꓳ ꓟ ꓑꓶꓸ ꓓꓴ ꓪꓴ-ꓢ ꓟꓲ ꓔꓯ ꓕꓲ ꓞꓲꓼ ꓕꓲ ꓑ ꓫꓱꓸ ꓖꓶ ꓠꓹ ꓟ ꓣꓳ ꓕꓽ ꓟꓲ ꓡꓰ ꓝꓲ꓿ ꓣꓳ ꓪꓴ-ꓢ ꓔꓯ ꓣꓳ ꓪꓴ-ꓢ ꓔꓯ ꓫꓱꓸ ꓖꓶˍ ꓟ ꓠꓽ ꓪꓴ-ꓢ ꓠꓲꓹ ꓒꓴˍ ꓟ ꓔꓲ ꓓꓴ ꓥ ꓐꓷ꓿ ꓪꓴ-ꓢ ꓔꓯ ꓫꓸ ꓟꓳ ꓐꓳ ꓟꓴˍ ꓟ ꓠꓽ ꓪꓴ-ꓢ ꓠꓲꓹ ꓒꓴˍ ꓟ ꓔꓲ ꓓꓴ ꓥ ꓐꓷ꓿ ꓪꓴ-ꓢ ꓠꓲꓹ ꓒꓴˍ ꓟ ꓔꓲ ꓓꓴ ꓔꓯ ꓣꓳ ꓟ ꓠꓽ ꓠꓽ ꓬꓲꓻ ꓪ ꓡꓰ ꓠꓹ ꓟ꓾ ꓟ ꓠꓽ ꓠꓽ ꓫꓱꓸ ꓖꓶ ꓪ ꓡꓰ ꓠꓹ ꓟ꓾ ꓟ ꓠꓽ ꓠꓽ ꓢꓯꓼ ꓕꓴ ꓪ ꓡꓰ ꓠꓹ ꓟ꓾ ꓟ ꓠꓽ ꓠꓽ ꓟꓽ ꓟꓲ ꓡꓰ ꓠꓹ ꓟ꓾ ꓪ ꓜꓲ ꓢꓯꓼ ꓕꓴ ꓢꓲ ꓠꓬꓲ ꓬꓲꓻ ꓐꓲ ꓡꓰ ꓠꓹ ꓟ꓾ ꓪꓴ-ꓢ ꓠꓲꓹ ꓒꓴˍ ꓟ ꓔꓲ ꓓꓴ ꓗꓪ ꓪ ꓜꓲ ꓢꓯꓼ ꓕꓴ ꓐ ꓡ ꓠꓹ ꓟ꓾ ꓠꓴ ꓡꓰ ꓥ ꓡꓰ ꓐ ꓙꓰ ꓪ ꓠꓹ ꓟ ꓢꓯꓼ ꓕꓴ ꓡꓯ꓿ ꓢꓯꓸ ꓔꓬ ꓕꓯ ꓢꓯꓼ ꓕꓴ ꓡꓯ ꓫꓵꓻ ꓠꓬꓲ ꓖꓽ ꓟꓽ ꓟꓳ꓿ ꓫꓵꓻ ꓕꓽ ꓠꓽ ꓠꓲ ꓣꓳ ꓢꓯꓸ ꓔꓬ ꓕꓯ ꓢꓯꓼ ꓕꓴ ꓔ ꓟ ꓟꓴꓽ ꓗꓪ ꓟꓴ ꓕꓽ ꓠꓽ ꓠꓲ ꓟꓴꓽ ꓗꓪ ꓠꓬ ꓕꓲ ꓡꓲ ꓪꓴ-ꓢ ꓟꓲ ꓔꓯ ꓕꓲ ꓞꓲꓼ ꓕꓲ ꓑ ꓫꓱꓸ ꓖꓶˍ ꓥꓳ꓿ ꓖꓳ ꓗꓪ ꓠꓬ ꓣꓳ ꓡꓯꓼ ꓪ ꓣꓳ ꓠꓲ ꓢꓯꓸ ꓔꓬ ꓕꓯ ꓢꓯꓼ ꓕꓴ ꓔ ꓟ ꓡꓯꓼ ꓫꓴ ꓟꓶˍ ꓕꓯ ꓣꓳ ꓗꓹ ꓛꓲˍ ꓥꓳ꓿ ꓖꓳ ꓟ ꓑꓶꓸ ꓓꓴ ꓟꓴ ꓡꓳꓹ ꓬꓰˍ ꓟ ꓪꓴ-ꓢ ꓔꓯ ꓪꓴ-ꓢ ꓠꓲꓹ ꓒꓴˍ ꓟ ꓔꓲ ꓓꓴ ꓠꓯꓸꓼ ꓗꓪ ꓟꓴ ꓡꓳꓹ ꓬꓰˍ ꓟ ꓪꓴ-ꓢ ꓔꓯ ꓔꓲ ꓔ ꓟ ꓔꓲ ꓠꓹ ꓟ ꓪꓴꓼ ꓔ ꓟ ꓙꓲˍ ꓟꓲ ꓕꓽ ꓟꓲ ꓡꓰ ꓝꓲ꓿ ꓪꓴ-ꓢ ꓔꓯ ꓪꓴꓼ ꓔ ꓟ ꓠꓬ ꓕꓽ ꓟꓲ ꓡꓰ ꓝꓲ꓿ ꓐꓱ ꓫꓬ ꓠꓯ ꓕꓽ ꓟꓲ ꓡꓰ ꓝꓲ꓿ ꓬꓲꓻ ꓓꓳ ꓡꓰ ꓝꓲ꓿ ꓕꓽ ꓠꓽ ꓗꓷ ꓐꓱ ꓫꓬ ꓠꓯ ꓖꓳ ꓟ ꓑꓶꓸ ꓓꓴ ꓪꓴ-ꓢ ꓠꓲꓹ ꓒꓴˍ ꓟ ꓔꓲ ꓓꓴ ꓠꓬ ꓕꓱ ꓗꓪ ꓕꓱ ꓟꓬ ꓫꓵꓽ ꓣꓳ ꓢꓳꓽ ꓗꓷꓳ ꓥ꓿ ꓢꓳꓽ ꓗꓷˍ ꓟ ꓪꓴ-ꓢ ꓐꓯ ꓘꓶ ꓔꓯ ꓕꓽ ꓟꓲ ꓡꓰ ꓝꓲ꓿ ꓪꓴ-ꓢ ꓐꓯ ꓘꓶ ꓗꓪ ꓟꓽ ꓙꓳˍ ꓟ ꓐꓯ ꓥꓳꓽ ꓡ ꓟ ꓔꓯ ꓡꓳ ꓗꓷ꓿ ꓪꓴ-ꓢ ꓐꓯ ꓘꓶ ꓗꓪ ꓙꓳˍ ꓟ ꓔꓯ ꓡꓯ ꓣꓱ ꓕꓲ ꓠꓲꓹ ꓟ ꓗꓪ ꓗꓷ ꓔ ꓢꓲ ꓠꓬꓲ ꓢꓯꓼ ꓕꓴ ꓙꓰ ꓡꓯ ꓐꓯ ꓓꓴ ꓟ ꓪꓴ-ꓢ ꓐꓯ ꓘꓶ ꓐꓯ ꓙ ꓟꓶ ꓢꓴ ꓮꓽ ꓙꓵ ꓢꓴ ꓔꓯ ꓪꓴ-ꓢ ꓗꓪ ꓐꓰ ꓦ ꓗꓪ ꓬꓲ ꓢꓶꓽ ꓓꓱꓼ ꓡ ꓝꓲ꓾ ꓦ ꓗꓪ ꓪ ꓜꓲ ꓪꓴꓽ ꓡ ꓟꓳ ꓡ ꓝꓲ ꓐꓯ ꓢꓲ ꓠꓬꓲ ꓪꓴ-ꓢ ꓐꓯ ꓘꓶ ꓗꓪ ꓐꓰ ꓢꓯꓼ ꓖꓶˍ ꓟ ꓕꓱ ꓗꓪ ꓠꓹ ꓢꓲ ꓥꓳ꓿ ꓮꓽ ꓙꓵ ꓢꓴ ꓔꓯ ꓮꓽ ꓘꓶꓸ ꓫꓸ ꓟꓳ꓿ ꓧꓪ ꓧꓪ ꓪꓽ ꓘꓴ ꓩꓴ ꓡ ꓥꓳ꓿ ꓟꓸ ꓟꓲ ꓟꓽ ꓟꓲ ꓠꓯ ꓠꓽ ꓟꓽ ꓐꓱ ꓶ ꓟꓴꓽ ꓗꓪ ꓕꓯꓽ ꓢꓲ ꓗꓪ ꓔꓬ ꓢꓲ ꓟꓲ ꓠꓯ ꓞꓳ ꓤ ꓔꓯ ꓠꓲꓹ ꓙꓽ ꓟꓬ ꓗꓳ ꓢꓴ ꓢꓯꓸ ꓞꓹ ꓟ ꓢꓯꓼ ꓟꓬ ꓢꓲ ꓒꓽ ꓐꓹ ꓐ ꓠꓴ ꓔꓯ ꓫꓸ ꓟꓳ꓿ ꓢꓯꓸ ꓞꓹ ꓟ ꓢꓯꓼ ꓟꓬ ꓖꓶ ꓢꓴ ꓠꓴ ꓐꓯ ꓘꓶ ꓖꓶ ꓢꓴ ꓢꓯꓼ ꓟꓬ ꓬꓲ ꓢꓲ ꓒꓽ ꓐꓯ ꓘꓶ ꓬꓲ ꓢꓲ ꓒꓽ ꓐꓹ ꓐ ꓠꓴ ꓔꓯ ꓫꓸ ꓟꓳ꓿ ꓠꓴ ꓐꓯ ꓘꓶ ꓮꓸ ꓔꓲ ꓒꓴˍ ꓟ ꓐꓯ ꓘꓶ ꓢꓳ ꓗꓷ ꓐꓹ ꓐ ꓪꓴ-ꓢ꓿ ꓪꓴ-ꓢ ꓠꓲꓹ ꓒꓴˍ ꓟ ꓔꓲ ꓓꓴ ꓔꓯ ꓟꓳꓸ ꓢꓳ ꓗꓷ ꓐꓹ ꓐ꓿ ꓪꓴ-ꓢ ꓠꓲꓹ ꓒꓴˍ ꓟ ꓔꓲ ꓓꓴ ꓮꓸ ꓫꓵ ꓥ ꓟ ꓔꓯ ꓟꓳꓸ ꓥꓪ ꓠꓴ ꓠꓬꓲ ꓢ ꓘꓶ ꓢꓳ ꓗꓷ ꓐꓹ ꓐ꓿ ꓥꓪ ꓠꓴ ꓪꓴ-ꓢ ꓠꓲꓹ ꓒꓴˍ ꓟ ꓔꓲ ꓓꓴ ꓔꓯ ꓬꓲꓻ ꓐꓲ ꓡꓰ ꓝꓲ ꓡꓯ꓾ ꓮꓽ ꓔꓳ ꓕꓽ ꓗꓷ ꓡꓰ ꓝꓲ ꓡꓯ꓾ ꓕꓽ ꓟꓲ ꓡꓰ ꓝꓲ ꓡꓯ ꓐꓹ ꓐ꓿ ꓠꓬꓲ ꓟꓲ ꓠꓴ ꓐꓯ ꓘꓶ ꓕꓲ ꓟ ꓐꓯ ꓙ ꓟꓶ ꓢꓴ ꓮꓽ ꓙꓵ ꓠꓬ ꓗꓳꓸ ꓡ ꓟ ꓗꓪ ꓟꓲ ꓡꓰ ꓐꓯˍ ꓟꓲ ꓮ ꓟꓶ ꓠꓴ ꓐꓯ ꓘꓶ ꓕꓲ ꓟ ꓗꓪ ꓐꓰ ꓥꓪ ꓠꓴ ꓔꓯ ꓡꓳꓹ ꓔꓴ ꓖꓶ ꓡ ꓕꓯ ꓪ ꓜꓲ ꓢꓯꓼ ꓕꓴ ꓢꓲ ꓠꓬꓲ ꓟꓽ ꓟꓲ ꓡꓲ ꓡꓲ ꓪꓴ-ꓢ ꓠꓲꓹ ꓒꓴˍ ꓟ ꓔꓲ ꓓꓴ ꓔꓯ ꓥꓪ ꓠꓴꓽ ꓬꓲꓻ ꓐꓲ ꓡꓰ ꓝꓲ ꓡꓯ ꓐꓹ ꓐ ꓪꓴ-ꓢ ꓳ꓿ ꓥꓪ ꓠꓴꓽ ꓢꓯꓼ ꓕꓴ ꓢꓯꓼ ꓩꓴ ꓢꓲ ꓠꓬꓲ ꓪꓴ-ꓢ ꓠꓲꓹ ꓒꓴˍ ꓟ ꓔꓲ ꓓꓴ ꓔꓯ ꓥꓪ ꓠꓴꓽ ꓔꓲ ꓐꓲ ꓡꓰ ꓠꓹ ꓟ ꓬꓲꓻ ꓐꓲ ꓡꓰ ꓠꓹ ꓟ ꓢꓯꓼ ꓪꓽ ꓟꓲ ꓮꓽ ꓙꓵ ꓢꓴ ꓔꓯ ꓧꓳꓽ ꓖꓶ ꓡꓯ꓾ ꓶꓻ ꓤ ꓫꓱꓹ ꓤ ꓟꓲ ꓧꓳꓽ ꓖꓶ ꓡꓯ꓿ ꓐꓹ ꓐ ꓔꓯ ꓫꓸ ꓟꓳ꓿ ꓠꓴ ꓐꓯ ꓘꓶ ꓕꓼ ꓟꓲ ꓡꓰ ꓝꓲ ꓡꓯ꓿ ꓐꓯ ꓙ ꓟꓶ ꓢꓴ ꓮꓽ ꓙꓵ ꓔꓯ ꓠꓲꓹ ꓟ ꓠꓯꓸ ꓗꓪ ꓫꓬꓼ ꓗꓷ ꓔ ꓢꓲ ꓛꓳ ꓙꓰ ꓢꓴ ꓒꓬꓱꓼ ꓡ ꓝꓲ꓿ ꓠꓴ ꓐꓯ ꓘꓶ ꓟꓽ ꓟꓲ ꓡꓰ ꓠꓹ ꓟ ꓬꓰ-ꓢꓴ ꓒꓴˍ ꓟ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿ ꓮꓽ ꓘꓶꓸ ꓫꓸ ꓟꓳ ꓪ꓿ ꓙꓲ-ꓢꓴ ꓔꓯ ꓪꓴ-ꓢ ꓢꓲ ꓡꓲ ꓟ ꓟꓶ ꓝꓲ ꓧꓪ ꓧꓪ꓿